ꓮꓽ ꓙꓵ ꓢꓴ ꓔꓯ ꓧꓪ ꓧꓪ ꓪꓴ-ꓢ ꓔꓯ ꓮꓽ ꓘꓶꓸ ꓫꓸ ꓟꓳ ꓐꓳ ꓟꓳˍ ꓡꓳ꓿ ꓮꓸ ꓫꓵ ꓑꓶꓸ ꓓꓴ ꓐꓯ ꓠꓬ ꓦꓬꓼ ꓠꓬꓲ ꓬꓲ ꓙꓵꓹ ꓟꓲ ꓠꓯ ꓕꓯꓽ ꓢꓲ ꓗꓪ ꓦꓬꓼ ꓠꓬꓲ ꓬꓲ ꓙꓵꓹ ꓗꓪ ꓮ ꓡꓲ ꓐꓰ ꓒꓬꓱꓼ ꓡ ꓟ ꓥꓶˍ ꓟ ꓬꓲ ꓫꓵꓽ ꓬꓲ ꓙꓰ ꓠꓻ ꓫꓵꓽ ꓠꓻ ꓙꓰ ꓘꓳ-ꓪꓲ ꓢꓰꓽ ꓗꓸ ꓟ ꓥ꓿ ꓕꓱ ꓡꓱ ꓫꓵꓽ ꓦꓬꓼ ꓠꓬꓲ ꓣꓳ ꓑ ꓙꓽ ꓕꓲ ꓟꓵ ꓡꓰ ꓕꓲ ꓟꓵ ꓗꓪ ꓡ ꓞꓳ ꓫꓵꓻˍ ꓟ ꓙꓳˍ ꓠꓻ ꓓꓴ ꓒꓬꓽ ꓓꓴ ꓗꓪ ꓐꓰ ꓧꓪꓽ ꓗꓳ ꓡꓱ ꓡꓳꓹ ꓣꓳ ꓫꓵꓽ ꓖꓶ ꓙꓳˍ꓾ ꓠꓻ ꓓꓻ ꓣꓳ ꓫꓵꓽ ꓖꓶ ꓙꓳˍ꓿ ꓮ ꓡꓲ ꓕꓱ ꓟ ꓘꓴꓽ ꓠꓯꓸꓼ ꓗꓪ ꓠꓬꓲꓸ ꓠꓬꓲ ꓣꓳ ꓮꓽ ꓙꓵ ꓢꓴ ꓠꓬ ꓧꓪꓸ ꓧꓪ ꓕꓱ ꓡꓱ ꓪꓴ-ꓢ ꓡꓰ ꓔꓯ ꓗꓳꓸ ꓡ ꓝꓲˍ ꓟ ꓑꓶꓸ ꓓꓴ ꓓ-ꓪꓴ ꓠꓬ ꓪꓴ-ꓢ ꓔꓯ ꓫꓸ ꓟꓳ ꓐꓰ ꓕꓱ ꓡꓱ ꓐꓯ ꓠꓲꓹ ꓫꓵˍ ꓥ꓿ ꓠꓬꓲꓸ ꓠꓬꓲ ꓢ ꓠꓬꓲ ꓟ ꓟꓶꓽ ꓘꓶꓽ ꓗꓪ ꓥ ꓟꓲ ꓣꓳ ꓝꓮꓲ ꓝꓸ ꓢꓲ ꓠꓬꓲ ꓪꓴ-ꓢ ꓐꓯ ꓘꓶꓽ ꓗꓪ ꓐꓰ ꓢꓯꓼ ꓖꓶ ꓪꓽ ꓖꓶ ꓡꓯꓽ ꓘꓳ ꓠꓹ ꓟ ꓬꓲ ꓙꓵꓹ ꓕꓱ ꓡꓱ ꓘꓳ ꓣꓴ ꓟꓶˍ ꓟ ꓑꓶꓸ ꓓꓴ ꓪꓴ-ꓢ ꓔꓯ ꓓ-ꓪꓴ ꓫꓸ ꓟꓳ ꓐꓰ ꓕꓱ ꓡꓱ ꓐꓯ ꓠꓲꓹ ꓫꓵˍ ꓡꓳ꓿ ꓖꓳ ꓟ ꓑꓶꓸ ꓓꓴ ꓠꓬꓲꓸ ꓠꓬꓲ ꓣꓳ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓠꓬ ꓬꓲ ꓙꓬ ꓡꓰ ꓞꓲꓽˍ ꓟ ꓬꓲ ꓙꓲ ꓖꓴ ꓕꓱ ꓡꓱ ꓐꓯ ꓢꓲ ꓠꓬꓲ ꓙꓻ ꓡꓯꓽ ꓘꓳ ꓠꓲꓹ ꓫꓵˍ ꓡꓳ꓿ ꓬꓲ ꓙꓬ ꓡꓰ ꓞꓲꓽˍ ꓟ ꓬꓲ ꓙꓲ ꓖꓴ꓿ ꓮ ꓠꓬꓲ ꓓꓳ ꓙꓰ ꓕꓳ 30 ꓕꓱ 17 ꓝꓲꓸ ꓗꓪ ꓐꓰ 21 ꓝꓲꓸ ꓗꓪ ꓣꓳ ꓪꓴ-ꓢ ꓐꓯ ꓘꓶꓽ ꓔꓯ ꓡꓳꓸ ꓠꓬꓲ ꓓꓴ ꓬꓲ ꓡꓯ꓿ ꓮꓽ ꓙꓵ ꓪꓴꓸ ꓗꓪ ꓑ ꓙꓽ ꓠ ꓔꓯ ꓗꓪ ꓐꓰ ꓵ ꓩꓴ ꓡ ꓠꓲ ꓣꓳ ꓚꓲ ꓛꓬ ꓕꓳ ꓔꓯ ꓡꓳꓸ ꓠꓬꓲ ꓓꓴ ꓬꓲ ꓡꓯ꓿ ꓓꓳ ꓙꓰ ꓕꓳ 30 ꓕꓱ 17 ꓝꓲꓸ ꓐꓰ 21 ꓝꓲꓸ꓿ ꓬꓰ-ꓧꓳ-ꓧꓪ ꓡꓰ ꓟꓳ-ꓫꓲ ꓔꓯ ꓠꓴ ꓠꓬ ꓙꓵꓽ ꓡꓰ ꓞꓲꓽ ꓖꓴ ꓡꓴˍ ꓐꓰ ꓬꓲ ꓲ ꓖꓴ ꓕꓲ ꓟ ꓧꓳꓹ ꓢꓲ ꓟꓶ ꓔꓶꓸ ꓦꓬꓼ ꓐꓰ ꓔꓲ ꓖꓴ ꓠꓬꓲꓽ ꓘꓳ ꓚꓸ ꓗꓪ ꓲ ꓔ ꓢꓲ ꓠꓬꓲ ꓬꓲ ꓙꓬ ꓧꓳꓽ ꓔ꓿ ꓮ-ꓣꓷˍ ꓐꓰ ꓬꓲ ꓤ ꓐꓴ ꓟꓽ ꓫꓵ ꓠꓹ ꓟ ꓟꓶ ꓔꓶꓸ ꓦꓲ ꓗꓪ ꓟꓽ ꓓꓴꓽ ꓙꓰ ꓢꓰꓽ ꓕꓯ ꓥ ꓠꓬ ꓛꓴ ꓔꓲ ꓓꓴ ꓔꓲ ꓠꓹ ꓟ ꓔꓲ ꓖꓴ ꓗꓪ ꓟꓽ ꓕꓲ ꓡꓰ ꓢꓰꓽ ꓕꓯ ꓡꓰ ꓛꓲ ꓒꓯꓹ ꓡꓯꓼ ꓒꓯꓹ ꓞꓲꓽ ꓝꓲ꓿ ꓕꓱ ꓟ ꓠꓬ ꓮ-ꓣꓷˍ ꓐꓰ ꓬꓲ ꓞꓲꓼ ꓤ ꓡꓯꓹ ꓤ ꓐꓴ ꓐꓱ ꓶ ꓔꓲ ꓞꓲꓼ ꓕꓲ ꓑ ꓟ ꓙꓲꓽ ꓚꓱꓹ ꓥꓳ ꓐꓯˍ ꓡꓳ꓿ ꓟꓸ ꓟꓲ ꓕꓱ ꓟ ꓗꓪ ꓐꓰ ꓣꓳ ꓪꓴꓸ ꓔꓴ ꓢꓲ ꓠꓬꓲ ꓬꓲ ꓙꓬ ꓡꓰ ꓞꓲꓽˍ ꓟ ꓬꓲ ꓙꓲ ꓖꓴ ꓕꓱ ꓡꓱ ꓐꓯ ꓢꓲ ꓠꓬꓲ ꓣꓳ ꓢꓳ ꓙ ꓡꓯꓽ ꓘꓳ ꓠꓲꓹ ꓫꓵˍ ꓥ꓿ ꓠꓬꓲꓸ ꓠꓬꓲ ꓬꓲ ꓙꓬ ꓔꓯ ꓟꓳꓸ ꓣꓳ ꓓꓴꓽ ꓙꓽ ꓠꓬꓲˍ ꓕꓯ ꓕꓲ ꓣꓳ ꓡꓰ ꓕꓲ ꓣꓳ ꓙꓽ ꓜꓽˍ ꓥꓳ ꓐꓰ ꓕꓱ ꓡꓱ ꓓꓴꓽ ꓙꓽˍ ꓡꓳ꓿ ꓮꓸ ꓫꓵ ꓑꓶꓸ ꓓꓴ ꓐꓯ ꓠꓬ ꓬꓲ ꓙꓬ ꓠꓬ ꓮꓽ ꓘꓶꓸ ꓣꓱꓽ ꓬꓯꓼˍ ꓟ ꓕꓲ ꓫꓵꓽ ꓥ ꓪ꓿ ꓞꓳ ꓫꓵꓽ ꓞꓳ ꓙꓲꓽ ꓮꓽ ꓙꓵ ꓥ ꓟꓲ ꓣꓱꓽ ꓬꓯꓼˍ ꓡꓳ꓿ ꓥꓳ ꓬꓲ ꓙꓬ ꓢꓲ ꓔꓯ ꓓꓳꓻ ꓓꓴ ꓝꓮꓲ ꓟꓽ ꓞꓲ ꓣꓳ ꓗꓳꓸ ꓓꓵ ꓞꓲꓽˍ ꓟ ꓗꓪ ꓣꓱꓽ ꓓꓴ ꓥ ꓠꓬ ꓠꓯ ꓡꓰ ꓕꓯ ꓐꓶ ꓞꓶꓽ ꓬꓲ ꓫꓵꓽ ꓬꓲ ꓙꓰ ꓞꓲꓽ ꓓꓴ ꓠꓯ ꓡꓰˍ ꓟ ꓗꓪ ꓐꓰ ꓬꓲ ꓙꓬ ꓡꓰ ꓞꓲꓽ ꓗꓷ ꓠꓬ ꓫꓬꓻ ꓡꓰˍ ꓟ ꓕꓱ ꓡꓱ ꓫꓵꓽ ꓙꓳˍ ꓟ ꓣꓳ ꓢꓷꓸˍ ꓡꓳ꓿ ꓖꓳ ꓟ ꓑꓶꓸ ꓓꓴ ꓠꓬꓲ ꓬꓲ ꓙꓬ ꓞꓲꓽˍ ꓟ ꓗꓪ ꓐꓰ ꓠꓬ ꓫꓬꓻ ꓡꓰ ꓐ ꓡ ꓟ ꓥꓳ ꓐꓯˍ ꓟ ꓣꓳ ꓕꓱ ꓡꓱ ꓢꓷꓸ ꓔ ꓟ ꓥ ꓪ꓿ ꓖꓳ ꓟ ꓑꓶꓸ ꓓꓴ ꓠꓬꓲ ꓢꓲꓽ ꓫꓬ ꓕꓳ ꓶ ꓗꓪ ꓪꓴ-ꓢ ꓡꓰ ꓚꓰꓼ ꓔ ꓟ ꓬꓲꓻ ꓙꓬ ꓔꓯ ꓣꓱꓽˍ ꓟ ꓥ꓾ ꓬꓲꓻ ꓙꓬ ꓔꓯ ꓣꓱꓽˍ ꓟ ꓞꓲꓽˍ ꓟ ꓬꓲ ꓙꓲ ꓖꓴ ꓮ ꓡꓲ ꓙꓳˍ ꓟ ꓡꓲ ꓘꓶꓽ ꓛꓲ ꓣꓳ ꓢꓳ ꓙ ꓡꓯꓽ ꓘꓳ ꓠꓲꓹ ꓫꓵˍ ꓥ꓿ ꓮ ꓠꓬ ꓘꓶꓸ ꓟꓽ ꓐꓯ ꓬꓲ ꓪꓴꓸ ꓕꓲ ꓘꓶꓽ ꓗꓪ ꓬꓲꓻ ꓙꓬ ꓞꓲꓽˍ ꓟ ꓬꓲ ꓙꓲ ꓖꓴ ꓬꓲ ꓪꓴꓸ ꓕꓲ ꓟ ꓗꓪ ꓣꓳ ꓵ ꓗꓷ ꓟ ꓗꓪ ꓔꓲ ꓒ ꓐꓴ ꓟꓽ ꓫꓵ ꓠꓹ ꓟ ꓬꓲꓻ ꓙꓬ ꓞꓲꓽˍ ꓡꓳ꓿ ꓖꓳ ꓠꓬꓲ ꓔꓲ ꓒ ꓐꓴ ꓟꓽ ꓫꓵ ꓠꓹ ꓟ ꓬꓲꓻ ꓙꓬ ꓞꓲꓽˍ ꓟ ꓬꓲ ꓙꓲ ꓖꓴ ꓡꓯꓼ ꓫꓵ ꓕꓱ ꓐꓴ ꓐꓯ ꓥꓳ꓿ ꓬꓲ ꓧꓳꓽ ꓧꓪꓽ ꓪꓴ-ꓢ ꓡꓰ ꓟꓳ-ꓫꓲ ꓔꓯ ꓕꓵꓼ ꓪ ꓖꓶ ꓢꓲ ꓠꓬꓲ ꓠꓴ ꓠꓬ ꓙꓵꓽ ꓡꓰ ꓞꓲꓽ ꓖꓴ ꓡꓴ ꓕꓲ ꓟ ꓫꓬꓹ꓿ ꓝꓮꓲ ꓟꓽ ꓞꓲ ꓞꓲꓽ ꓖꓴ ꓡꓴ ꓕꓲ ꓟ ꓫꓬꓹ ꓖꓶ ꓔꓯ ꓬꓲ ꓲ ꓖꓴ ꓥ꓾ ꓬꓲ ꓲ ꓔ ꓖꓴ ꓲ ꓖꓴ ꓥ ꓟꓲ ꓧꓳꓹ ꓢꓲ ꓠꓬꓲ ꓔꓯ ꓐꓯˍ ꓟ ꓥ꓿ ꓟꓶ ꓔꓶꓸ ꓦꓬꓼ ꓐꓰ ꓔꓲ ꓖꓴ ꓠꓬꓲꓽ ꓘꓳ ꓚꓸ ꓗꓪ ꓲ ꓔ ꓢꓲ ꓠꓬꓲ ꓬꓲ ꓙꓬ ꓥ ꓟꓲ ꓧꓳꓽ ꓔ꓾ ꓬꓲ ꓙꓬ ꓧꓳꓽ ꓐꓲ ꓡꓰ ꓝꓲ ꓐꓰ ꓕꓵꓼ ꓪ ꓕꓱ ꓡꓱ ꓖꓶˍ ꓟ ꓥ ꓪ꓿ ꓖꓳ ꓡꓱ ꓢꓲ ꓠꓬꓲ ꓬꓲ ꓙꓬ ꓧꓳꓽ ꓔ ꓟ ꓡꓰ ꓟꓽ ꓞꓲ ꓔꓲ ꓒ ꓮꓸ ꓬꓲꓼˍ ꓐꓰ ꓬꓲ ꓤ ꓐꓴ ꓠꓬ ꓟꓶ ꓔꓶꓸ ꓦꓲ ꓗꓪ ꓟꓽ ꓓꓴꓽ ꓙꓰˍ ꓢꓰꓽ ꓕꓯ ꓥ ꓠꓬ ꓔꓲ ꓓꓴ ꓔꓲ ꓠꓹ ꓟ ꓛꓴ ꓔꓲ ꓓꓴ ꓔꓲ ꓠꓹ ꓟ ꓗꓪ ꓟꓽ ꓕꓲ ꓢꓰꓽ ꓕꓯ ꓡꓰ ꓮ ꓡꓲ ꓐꓯˍ ꓛꓲ ꓒꓯꓹ ꓡꓯꓼ ꓒꓯꓹ ꓞꓲꓽ ꓝꓲ ꓕꓱ ꓡꓱ ꓐꓯˍ ꓟ꓿ ꓮ ꓠꓬ ꓬꓲꓻ ꓙꓬ ꓞꓲꓽˍ ꓟ ꓬꓲ ꓙꓲ ꓖꓴ ꓕꓱ ꓗꓪ ꓡꓳꓸ ꓟꓳˍ ꓟ ꓕꓱ ꓟ ꓠꓬ ꓥꓳ ꓔꓲ ꓒ ꓐꓴ ꓪꓴ-ꓢ ꓔꓯ ꓛꓴ ꓔꓲ ꓠꓹ ꓟ ꓗꓪ ꓟꓽ ꓕꓲ ꓡꓰ ꓢꓰꓽ ꓕꓯ ꓛꓲ ꓒꓯꓹ ꓡꓯꓼ ꓒꓯꓹ ꓞꓲꓽˍ ꓟ ꓙꓳˍ ꓡꓳ꓿ ꓖꓳ ꓟ ꓠꓬ ꓮꓸ ꓫꓵ ꓑꓶꓸ ꓓꓴ ꓥ꓾ ꓔꓲ ꓒ ꓐꓴ ꓬꓲ ꓪꓽ ꓟꓽ ꓫꓵ ꓡ ꓠꓹ ꓟ ꓮ ꓟꓬ ꓛꓲ ꓙꓲ ꓖꓴ ꓙꓳˍ ꓥ꓿ ꓪꓴ-ꓢ ꓡꓰ ꓬꓲꓻ ꓙꓬ ꓔꓯ ꓣꓱꓽˍ ꓟ ꓬꓲ ꓙꓲ ꓖꓴ ꓔꓱ ꓗꓪ ꓕꓱ ꓡꓱ ꓡꓳꓸ ꓟꓳˍ ꓥ꓿ ꓓꓳ ꓙꓲ ꓕꓳ 29 ꓕꓱ 4 ꓝꓲꓸ ꓗꓪ ꓥ ꓟꓲ ꓮ ꓬꓲꓼˍ ꓐꓰ ꓬꓲ ꓤ ꓐꓴ ꓔꓯ ꓠꓬ ꓜꓲꓼ ꓡꓯꓽ ꓘꓳ ꓖꓴ ꓟꓶ ꓔꓶꓸ ꓦꓲ ꓗꓹ ꓘꓶꓽ ꓗꓪ ꓧꓳꓽ ꓔꓯꓹ ꓡ ꓢꓲ ꓗꓳꓸ ꓓꓵ ꓞꓲꓽ ꓝꓲ ꓮ ꓠꓯ ꓜꓲꓼ ꓡꓯꓽ ꓘꓳ ꓖꓴ ꓟꓶ ꓔꓶꓸ ꓦꓲ ꓗꓹ ꓘꓶꓽ ꓗꓪ ꓧꓳꓽ ꓔꓯꓹ ꓡ ꓢꓲ ꓠꓬꓲ ꓬꓲ ꓪꓽ ꓔꓯ ꓗꓳꓸ ꓓꓵ ꓞꓲꓽ ꓝꓲ ꓕꓱ ꓡꓱ ꓐꓯˍ꓿ ꓕꓱ ꓟ ꓠꓬ ꓬꓲ ꓪꓽ ꓔꓲ ꓞꓲ ꓔꓲ ꓑ ꓥꓳ꓿ ꓬꓲ ꓪꓽ ꓐꓱ ꓶ ꓔꓲ ꓞꓲ ꓔꓲ ꓑ ꓟ ꓙꓲꓽ ꓚꓱꓹ ꓥ ꓪ ꓕꓱ ꓡꓱ ꓐꓯˍ꓿ ꓔꓯ ꓡꓱ ꓬꓲ ꓕꓳ ꓶ 8 ꓕꓱ 9 ꓝꓲꓸ ꓗꓪ ꓟꓲ ꓗꓳꓸ ꓓꓵ ꓞꓲꓽ ꓠꓹ ꓟ ꓗ ꓫꓵ ꓛꓳ ꓝꓲˍ ꓡꓳ꓿ ꓕꓱ ꓟ ꓠꓬ ꓔꓲ ꓒ ꓯ-ꓣꓷˍ ꓐꓰ ꓬꓲ ꓤ ꓐꓴ ꓥ ꓬꓲ ꓞꓲꓼ ꓤ ꓡꓯꓹ ꓤ ꓐꓴ ꓔꓲ ꓞꓲ ꓔꓲ ꓑ ꓟ ꓙꓲꓽ ꓚꓱꓹ ꓥ ꓪ ꓐꓱ ꓫꓵ꓿ ꓮꓸ ꓫꓵ ꓑꓶꓸ ꓓꓴ ꓬꓲ ꓙꓬ ꓞꓲꓽˍ ꓟ ꓚꓲ ꓒꓯꓹ ꓡꓯꓼ ꓒꓯꓹ ꓞꓲꓽˍ ꓟ ꓗꓳꓸ ꓓꓵ ꓞꓲꓽˍ ꓟ ꓕꓱ ꓟ ꓠꓬ ꓔꓲ ꓒ ꓐꓴ ꓟꓽ ꓫꓵ ꓡ ꓠꓹ ꓟ ꓬꓲꓻ ꓙꓬ ꓔꓯ ꓞꓲꓽˍ ꓟ ꓕꓱ ꓗꓪ ꓕꓱ ꓡꓱ ꓡꓳꓸ ꓟꓴˍ ꓥ꓿ ꓬꓲ ꓙꓲ ꓖꓴ ꓕꓱ ꓡꓱ ꓙꓳˍ ꓥ ꓐꓯ ꓓꓴ ꓟ ꓥ꓿ ꓕꓲ ꓫꓵꓽ ꓗꓪ ꓖꓳ ꓡꓱ ꓐꓯˍ ꓥꓳ ꓬꓲ ꓪꓴꓸ ꓕꓲ ꓟ ꓗꓪ꓿ ꓮ ꓡꓲ ꓠꓬꓲ ꓠꓬꓲꓽ ꓟ ꓕꓲ ꓟ ꓗꓪ ꓠꓬ ꓠꓬꓲꓽ ꓪ ꓔꓲ ꓕꓳ ꓶ 5 ꓕꓱ 10 ꓝꓲꓸ ꓗꓪ ꓐꓰ 14 ꓝꓲꓸ ꓗꓪ ꓔꓲ ꓗꓪ ꓠꓬ ꓫꓵꓻ ꓡꓰ ꓥ ꓟꓯꓼ ꓢꓲ ꓒꓽ ꓓꓽ ꓟ ꓠꓲꓹ ꓬꓰ ꓟꓶ ꓔ ꓟꓽ ꓩꓴ ꓓꓰꓽˍ ꓟ ꓓꓻ ꓡꓰ ꓠꓹ ꓟ ꓬꓲꓻ ꓙꓬ ꓞꓲꓽˍ ꓡꓳ꓿ ꓖꓳ ꓠꓬꓲ ꓪꓴ-ꓢ ꓬꓲ ꓡ ꓞꓳ ꓐꓯ ꓥꓳ ꓟꓽ ꓥ꓿ ꓟꓷꓽ ꓠꓷꓹ ꓝꓸ ꓒ ꓬꓲ-ꓡꓲ-ꓫꓸ ꓡꓰ ꓬꓲ ꓚꓳ ꓑꓸ ꓕꓲ ꓣꓳ ꓔꓯ ꓠꓲꓹ ꓬꓰ ꓟꓶ ꓔꓯ ꓝꓲ ꓩꓴ ꓗꓷ ꓢꓲ ꓠꓬꓲ ꓠꓴ ꓠꓬ ꓬꓴ-ꓔ ꓬꓲꓽ ꓟ ꓗꓪ ꓫꓵꓽ ꓧꓪꓹ ꓢꓲꓽ ꓬꓰ ꓖꓳ ꓡꓱ ꓠꓬꓲ ꓠꓴ ꓓꓻ ꓡꓰˍ ꓥꓳ ꓐꓰ ꓬꓲ ꓔꓯ ꓕꓱ ꓡꓰ ꓐꓯ ꓖꓶ ꓬꓲ ꓝꓲˍ ꓡꓳ꓿ ꓮ ꓖꓳ ꓕꓯ ꓠꓬ ꓟꓯꓼ ꓢꓲ ꓒꓽ ꓠꓲꓹ ꓬꓰ ꓟꓶ ꓠꓬ ꓬꓲ ꓠꓲꓹ ꓟ ꓗꓪ ꓠꓬ ꓮ ꓡꓲ ꓓꓴꓽ ꓙ ꓦꓶꓸ ꓦꓶˍ ꓐꓰ ꓟꓽ ꓓ꓿ ꓬꓲ-ꓡꓲ-ꓫꓸ ꓬꓲ ꓓꓳ ꓡ ꓢꓲ ꓠꓬꓲ ꓥꓪ ꓐꓶ ꓠ ꓕꓯꓽ ꓢꓲ ꓗꓪ ꓡꓯꓼ ꓒꓯꓹ ꓚꓰꓹ ꓢꓲ ꓠꓬꓲ ꓪꓴ-ꓢ ꓠꓯꓸ ꓘꓴ ꓓꓰꓽ ꓢꓲ ꓠꓻ ꓫꓬꓹ ꓖꓶ ꓡ ꓙꓲꓽ ꓙꓳˍ ꓡꓳ ꓐꓰ ꓬꓲ ꓠꓬ ꓦꓶꓸ ꓦꓶˍ ꓡꓰ ꓕꓱ ꓡꓱ ꓐꓯˍ꓿ ꓢꓯꓸ ꓕꓳ ꓗꓪ ꓥ ꓫꓬꓼ ꓫꓬꓼ ꓕꓱ ꓡꓱ ꓡꓳꓸ ꓟꓳˍ ꓥ꓿ ꓮ ꓡꓲ ꓠꓬꓲ ꓬꓲꓻ ꓙꓬ ꓡꓰ ꓐꓶ ꓠ ꓕꓱ ꓟ ꓠꓯꓸ ꓞꓲꓽ ꓢꓲ ꓠꓲ ꓓꓻ ꓬꓲ ꓚꓰꓼˍ ꓐꓯˍ꓿ ꓬꓲ ꓕꓲ ꓚ ꓐꓯ ꓟ ꓟꓽ ꓥ꓿ ꓖꓳ ꓐꓴ ꓚ ꓤ ꓡꓰ ꓐꓯ ꓞꓲꓽ ꓢꓲ ꓓꓻ ꓡꓰ ꓥꓳ ꓐꓯ ꓠꓬ ꓔ ꓟꓽ ꓢꓲ ꓗꓪ ꓟ ꓥ꓿ ꓔꓯ ꓗꓪ ꓶꓻ ꓐ ꓠ ꓐꓰ ꓒ ꓣꓱꓽ ꓒ ꓬꓲꓻ ꓙꓬ ꓖꓳ ꓠꓬꓲꓽ ꓓꓴꓽ ꓠꓬ ꓬꓲ-ꓢꓷ-ꓡꓰ ꓟꓵꓽ ꓗꓪ ꓟ ꓬꓲꓻ ꓙꓬ ꓕꓯꓽ ꓢꓲ ꓫꓬꓹ ꓡꓳ ꓟꓽ ꓥ ꓡ ꓐꓰ ꓦꓶꓸ ꓦꓶˍ ꓡꓰ ꓕꓱ ꓡꓱ ꓒꓳꓹ ꓖꓶˍ ꓥ ꓙꓳ꓿ ꓖꓳ ꓕꓯ ꓠꓬ ꓮ ꓔꓯ ꓗꓪ ꓟꓯꓼ ꓢꓲ ꓒꓽ ꓥ ꓠꓲꓹ ꓬꓰ ꓟꓶ ꓬꓲ ꓚꓳ ꓑꓸ ꓡꓰ ꓬꓲ ꓔꓯ ꓡꓰ ꓐꓯ ꓥꓪ ꓢꓲ ꓒꓽꓳ꓾ ꓟꓷꓽ ꓠꓷꓹ ꓝꓸ ꓢꓴ ꓡꓰ ꓥ ꓠꓬ ꓪꓴ-ꓢ ꓬꓲ ꓡ ꓞꓳ ꓡꓰ ꓠꓴ ꓔꓯ ꓬꓲ ꓝꓲ ꓡ ꓟ ꓠꓬ ꓫꓸ ꓟ ꓬꓲ ꓝꓲ ꓡ ꓥ ꓟꓲ ꓢ ꓟ ꓬꓲ ꓝꓲ ꓡ ꓥ ꓟꓲ ꓠꓴ ꓬꓰ ꓠꓯꓹ ꓡꓳ ꓟꓽ ꓥ ꓡ꓿ ꓬꓲ ꓚꓳ ꓑꓸ ꓥ ꓬꓲ ꓢꓲ ꓒꓽ ꓔꓯ ꓕꓱ ꓡꓱ ꓐꓯ ꓖꓶ꓿ ꓖꓳ ꓠꓬ ꓬꓲ ꓚꓳ ꓑꓸ ꓡꓰ ꓬꓲ ꓟꓯꓼ ꓢꓲ ꓒꓽ ꓔꓯ ꓖꓳ ꓡꓱ ꓐꓯ ꓖꓶ ꓗꓷ ꓠꓬ ꓮ ꓡꓲ ꓐꓯ ꓬꓲ ꓬꓯꓼ ꓙꓰ ꓢꓲ ꓠꓬꓲ ꓟꓷꓽ ꓠꓷꓹ ꓝꓸ ꓢꓴ ꓡꓰ ꓐꓯ ꓟ ꓡꓰ ꓐꓰ ꓬꓴ-ꓔ ꓬꓲꓼ ꓟ ꓗꓪ ꓫꓵꓽ ꓧꓪꓹ ꓔꓲꓹ ꓗꓷ ꓠꓬ ꓫꓬꓻ ꓡꓰ ꓢꓲ ꓠꓬꓲ ꓮ ꓕꓯꓽ ꓟꓲ ꓐꓶ ꓠ ꓟꓽ ꓓꓰ ꓠꓬꓲ ꓢꓴ ꓡꓰ ꓐꓰ ꓗꓷ ꓡꓰꓳ ꓙꓳ꓿ ꓮ ꓠꓬꓲ ꓔꓯ ꓗꓪ ꓥꓪ ꓚꓲ ꓛꓬ ꓓꓵꓽ ꓙꓽˍ ꓟ ꓕꓱ ꓟ ꓥ ꓟꓲ ꓪꓴ-ꓢ ꓡꓰ ꓣꓱꓽˍ ꓟ ꓬꓲ ꓙꓬ ꓥ ꓬꓲ ꓙꓬ ꓗꓪ ꓐꓰ ꓞꓲꓽˍ ꓠꓬ ꓔꓯ ꓗꓪ ꓟꓯꓼ ꓢꓲ ꓒꓽ ꓠꓲꓹ ꓬꓰ ꓟꓶ ꓔ ꓟ ꓩꓴ ꓓꓰꓽˍ ꓟ ꓥ ꓟꓲ ꓟꓽ ꓠ ꓢꓴ ꓫꓱ ꓫꓱˍ ꓥ ꓮꓽ ꓛꓲ ꓒꓬꓸ ꓓꓻ ꓡꓰˍ ꓟ ꓟꓸ ꓟꓲ ꓕꓱ ꓟ ꓗꓪ ꓕꓱ ꓡꓱ ꓡꓳꓸ ꓟꓴˍ ꓥ꓿ ꓝꓮꓲ ꓕꓲ ꓟ ꓬꓳ-ꓦ ꓕꓳ 9 ꓕꓱ 1 ꓝꓲꓸ ꓗꓪ ꓐꓰ 7 ꓝꓲꓸ ꓗꓪ ꓣꓳ ꓡꓳꓸ ꓠꓬꓲ ꓕꓯ ꓠꓬ ꓖꓳ ꓗꓪ ꓬꓰ-ꓢꓴ ꓗꓴꓸ ꓙꓲ ꓔꓬ ꓕꓯ ꓕꓱ ꓡꓱ ꓐꓯˍ꓿ ꓬꓰ-ꓢꓴ ꓗꓴꓸ ꓙꓲ ꓔꓬ ꓕꓯ ꓦꓵꓻ ꓕꓯ ꓡꓰ ꓟꓬ ꓔꓶ ꓕꓲ ꓣꓳ ꓬꓲ ꓟꓳꓻˍ ꓡꓳ ꓙꓳ꓿ ꓟꓬ ꓔꓶ ꓕꓲ ꓣꓳ ꓟꓳꓻˍ ꓕꓯ ꓠꓬ ꓬꓲ ꓛꓳꓽ ꓒꓯꓹ ꓐꓴ ꓠꓬ ꓬꓰ-ꓢꓴ ꓔꓯ ꓕꓱ ꓡꓱ ꓠ ꓠꓬ ꓦꓵꓻ ꓕꓯ ꓡꓰ ꓟꓬ ꓔꓶ ꓕꓲ ꓣꓳ ꓟ ꓠꓬ ꓮꓽ ꓟ ꓝꓴꓲ ꓗꓪ ꓐꓰ ꓥ ꓡ꓿ ꓢꓲ ꓒꓽꓳ ꓐꓯ ꓥꓳ ꓟꓽ ꓥ꓿ ꓣ-ꓐꓲꓳ ꓐꓯ ꓥꓳ꓿ ꓥ ꓠꓬ ꓬꓲ ꓝꓴꓲ ꓗꓪ ꓐꓰ ꓥ ꓡ꓾ ꓬꓲ ꓐꓹ ꓐ ꓟꓹ ꓟ ꓝꓴꓲ ꓗꓪ ꓐꓰ ꓥ ꓡ꓿ ꓔꓯ ꓟꓬ ꓔꓶ ꓔꓯ ꓕꓱ ꓡꓱ ꓬꓰ-ꓢꓴ ꓔꓯ ꓕꓱ ꓡꓱ ꓠ ꓠꓬ꓿ ꓮ ꓢꓲ ꓒꓽ ꓬꓰ-ꓢꓴ ꓡꓰ ꓬꓲ ꓪꓽ ꓔꓯ ꓮ ꓡꓲ ꓒꓳꓹ ꓖꓶˍ ꓥ ꓐꓯ ꓠꓬ ꓡ ꓞꓳ ꓕꓲ ꓕꓲ ꓣꓳ ꓬꓲ ꓝꓴꓲ ꓑꓶꓸ ꓓꓴ ꓥ ꓟꓲ ꓟꓽ ꓥ꓾ ꓬꓲ ꓐꓹ ꓐ ꓟꓹ ꓟ ꓝꓴꓲ ꓑꓶꓸ ꓓꓴ ꓥ ꓟꓲ ꓟꓽ ꓥ꓿ ꓬꓲ ꓗꓴ ꓓꓵꓽ ꓗꓪ ꓐꓰ ꓮ ꓡꓲ ꓐꓯ ꓪꓴ-ꓢ ꓟꓲ ꓓꓳꓽ ꓓꓳ ꓡ ꓠꓹ ꓟ ꓥ ꓡꓳ꓿ ꓮ ꓕꓯ ꓪꓴ-ꓢ ꓟꓲ ꓓꓳꓽ ꓓꓳ ꓡ ꓠꓹ ꓟ ꓥ ꓡꓳ꓿ ꓕꓱ ꓡꓱ ꓒꓳꓹ ꓖꓶ꓿ ꓖꓳ ꓡꓱ ꓠꓬꓲ 6 ꓝꓲꓸ ꓗꓪ ꓗꓳ ꓐꓳ ꓡꓳꓸ ꓠꓬꓹ ꓕꓯ ꓢꓲ ꓒꓽ ꓬꓰ-ꓢꓴ ꓡꓰ ꓟꓲ ꓛꓬ ꓗꓪ ꓡꓰ ꓐꓯ ꓟꓶꓽ ꓶꓻ ꓔꓲꓸ ꓧꓪ ꓥ ꓕꓱ ꓡꓱ ꓐꓯ ꓟ ꓥ꓿ ꓟꓶꓽ ꓶꓻ ꓔꓲꓹ ꓧꓳꓽ ꓢꓲ ꓠꓬꓲ ꓔꓯ ꓗꓪ ꓠꓯꓸ ꓦꓲ ꓒ ꓡ ꓡꓰ ꓦꓱꓹ ꓗꓷ ꓢꓲ ꓠꓬꓲ ꓟꓬ ꓔꓶ ꓢꓴ ꓟꓬ ꓢꓲꓽ ꓗꓪ ꓟꓲ ꓢꓲ ꓠꓬꓲ ꓔꓯ ꓗꓪ ꓢꓲ ꓡꓳ ꓬꓲ ꓐꓱ ꓗꓪ ꓞꓲꓽ ꓬꓲ ꓝꓲˍ ꓡꓳ꓿ ꓕꓱ ꓡꓱ ꓐꓯˍ ꓟ ꓥ꓿ ꓮ ꓠꓯ ꓮ ꓗꓸ ꓓꓵꓽ ꓙ ꓟꓶ ꓓꓴ ꓙꓳˍ ꓡꓳ ꓥ꓿ ꓢꓲ ꓡꓳ ꓬꓲ ꓐꓱ ꓗꓪ ꓞꓲꓽ ꓬꓲ ꓐꓰ ꓬꓲ ꓔꓯ ꓕꓴ ꓪ ꓕꓱ ꓡꓱ ꓗꓷ꓿ ꓮ ꓡꓲ ꓠꓬꓲ ꓔꓯ ꓗꓪ ꓢꓲ ꓡꓳ ꓐꓯˍ ꓟ ꓠꓬ ꓬꓲ ꓟꓸ ꓟꓲ ꓠꓬ ꓡꓰ ꓙꓳˍ ꓐꓯ ꓝꓲ ꓩꓴ ꓔ ꓟ ꓐꓯˍ ꓟ ꓙꓳˍ ꓡꓳ꓿ ꓖꓳ ꓠꓬꓲ ꓬꓲ ꓙꓰ ꓢꓲ ꓠꓬꓲ ꓚꓵ ꓚꓵ ꓞꓲꓽ ꓗꓷ ꓠꓬ ꓠꓬꓲ ꓟꓳꓻ ꓡ ꓢꓲ ꓡꓰ ꓐꓯˍ ꓚꓱꓹ ꓬꓲꓼ ꓡ ꓡꓳ꓿ ꓠꓬꓲ ꓟꓳꓻ ꓡ ꓢꓲ ꓠꓬꓲ ꓬꓲꓼ ꓡ ꓡꓳ ꓙꓳ꓿ ꓮ ꓠꓬꓲ ꓬꓲ ꓙꓬ ꓞꓲꓽˍ ꓟ ꓬꓲ ꓙꓰ ꓖꓴ ꓥ꓿ ꓔꓯ ꓪ ꓠꓲ ꓬꓰ ꓟꓶ ꓔ ꓟ ꓩꓴ ꓓꓰꓽˍ ꓟ ꓓꓰꓽ ꓡꓰꓳ꓿ ꓟꓬ ꓔꓶ ꓢꓴ ꓥ ꓟꓲ ꓢꓲ ꓡꓳ ꓬꓲ ꓐꓱ ꓗꓪ ꓞꓲꓽ ꓬꓰ ꓠꓬ ꓠꓬꓲ ꓟꓳꓻ ꓡꓳ꓿ ꓮ ꓗꓸ ꓓꓵꓽ ꓙ ꓟꓶ ꓓꓴ ꓟꓽ ꓥ꓿ ꓣꓳ ꓥ ꓟꓲ ꓓꓵꓽ ꓙ ꓮ ꓡꓲ ꓓꓴ ꓙꓳˍ ꓥ ꓬꓲꓼ ꓤ ꓬꓲꓼ ꓤ ꓐꓴ꓿ ꓖꓳ ꓡꓱ ꓠꓬꓲ ꓬꓲ ꓙꓬ ꓞꓲꓽˍ ꓟ ꓬꓲ ꓙꓲ ꓖꓴ ꓙꓳˍ꓿ ꓠꓬꓲꓸ ꓠꓬꓲ COVID-19 ꓥ ꓠꓯꓸ ꓔꓲ ꓦꓬꓼ ꓠꓬꓲ ꓗꓪ ꓠꓬꓲꓸ ꓠꓬꓲ ꓢꓲ ꓒꓽ ꓢꓲ ꓟ ꓐꓴ ꓗꓳꓼ ꓗꓪ ꓟ ꓙꓲ-ꓢꓴ ꓡꓳꓸ ꓢꓴ ꓐꓰ ꓮ ꓡꓲ ꓐꓯˍ ꓡꓯꓼ ꓒꓯꓹ ꓞꓲꓽ ꓠ ꓗꓹ ꓡꓳ ꓕꓱ ꓡꓱ ꓐꓯˍ ꓟ ꓥ꓿ ꓬꓲ ꓐꓽ ꓢꓲ ꓗꓪ ꓐꓰ ꓦꓲ ꓗꓪ ꓬꓲꓼ ꓡ ꓕꓯ ꓡꓯꓼ ꓒꓯꓹ ꓞꓲꓽ ꓔꓲ ꓫꓵ ꓫꓵ ꓬꓲ ꓓꓳ ꓡꓰ ꓗꓸ ꓠꓯꓸ ꓡ ꓡꓯ ꓕꓯ ꓡꓯꓼ ꓒꓯꓹ ꓞꓲꓽ꓿ ꓖꓳ ꓡꓱ ꓥ ꓟꓲ ꓔꓲ ꓗꓪ ꓥꓪ ꓐꓯ ꓠꓲꓹ ꓫꓵˍ ꓟ ꓕꓱ ꓟ ꓠꓬ COVID-19 ꓥ ꓘꓳ-ꓣꓳ-ꓠ ꓕꓱ ꓟ ꓠꓹ ꓟ ꓗꓪ ꓐꓰ ꓬꓲ ꓙꓬ ꓞꓲꓽ ꓢꓲ ꓓꓻ ꓡꓰ ꓠꓬ ꓥꓪ ꓟꓽ ꓐꓯ꓿ ꓖ ꓖꓶ ꓬꓲ ꓙꓬ ꓞꓲꓽˍ ꓟ ꓗꓪ ꓐꓰ ꓠꓻ ꓫꓵꓽ ꓕꓱ ꓟ ꓔꓯ ꓗꓽ ꓪ ꓡꓰ ꓕꓯ ꓠꓴ ꓢꓯꓸ ꓬꓰ ꓟꓽ ꓢꓯꓸ ꓬꓰ꓾ ꓢꓯꓸ ꓬꓰ ꓥꓳ꓿ ꓫꓵꓽˍ ꓟ ꓗꓪ ꓐꓰ ꓮ ꓡꓲ ꓐꓯ ꓗꓽ ꓔ ꓙꓽˍ ꓟ ꓥ ꓟ ꓑꓶꓸ ꓓꓴ ꓠꓬꓲ ꓠꓴ ꓐꓯˍ ꓟ ꓡꓰ ꓐꓰ ꓠꓴ ꓟꓽ ꓙꓬ ꓡꓯꓼ ꓒꓯꓹ ꓞꓲꓽ ꓥ꓿ ꓥ ꓠꓬ ꓚꓵ ꓒꓯꓹ ꓡꓯꓼ ꓒꓯꓹ ꓞꓲꓽ ꓗꓳ ꓓꓵꓽ ꓞꓲꓽ ꓐꓯ ꓡꓰ ꓐꓯ ꓡꓰ ꓖꓳ ꓡꓱ ꓥꓳ ꓟꓽ ꓥ꓿ ꓕꓲ ꓐꓱ ꓠꓬ ꓦ ꓐꓳ ꓞꓲꓽ ꓡꓰ ꓞꓲꓽ ꓢꓴ ꓡꓰ ꓙꓳˍ ꓐꓷˍ ꓥꓳ ꓟꓽ ꓥ꓿ ꓠꓴ ꓕꓱ ꓡꓱ ꓬꓰˍ ꓟ ꓠꓬ ꓠꓴ ꓐꓱ ꓶ ꓥꓪ ꓐꓱ ꓶ ꓟꓽ ꓫꓵꓻ ꓠꓹ ꓟ ꓔꓲ ꓥ ꓐ꓿ ꓖꓳ ꓡꓱ ꓠꓬꓲ ꓢꓲ ꓫꓬ ꓔꓳ ꓗꓪ ꓣꓳ ꓡꓳꓸ ꓠꓬꓲ ꓕꓯ ꓬꓲ ꓙꓬ ꓞꓲꓽˍ ꓟ ꓬꓲ ꓙꓲ ꓖꓴ ꓕꓱ ꓡꓱ ꓙꓳˍ ꓐꓷ꓿ ꓮ ꓔꓯ ꓟ ꓠꓬꓲ ꓟ ꓕꓲ ꓟ ꓠꓬꓲ ꓠꓬꓲ ꓖꓳ ꓡꓱ ꓐꓯˍ ꓥꓳ꓿ ꓢ ꓟ ꓕꓲ ꓟ ꓗꓪ ꓟ-ꓕꓲ-ꓕꓳ 6 ꓕꓱ 16 ꓝꓲꓸ ꓗꓪ ꓐꓰ 18 ꓝꓲꓸ ꓗꓪ ꓡꓳꓸ ꓠꓬꓲ ꓕꓯ ꓜꓽ ꓓꓴ ꓚꓵˍ ꓕꓯ ꓒꓬꓱꓼ ꓟꓬ ꓞꓲꓽˍ ꓟ ꓡꓳꓸ ꓟꓳˍ ꓡꓳ꓿ ꓜꓽ ꓓꓴ ꓚꓵˍ ꓟ ꓥ ꓬꓰˍ ꓕꓯ ꓒꓬꓱꓼ ꓟꓬ ꓞꓲꓽˍ ꓟ ꓡꓳꓸ ꓟꓳˍ ꓥ꓿ ꓔꓯ ꓪ ꓢꓲ ꓒꓽ ꓬꓰ-ꓢꓴ ꓡꓰ ꓐꓯ ꓖꓶˍ ꓟ ꓕꓲ ꓔꓳꓸ ꓥꓳ ꓟꓸ ꓟꓲ ꓬꓲ ꓝꓲꓸ ꓥꓳ ꓐꓯˍ ꓟ ꓣꓳ ꓕꓱ ꓡꓱ ꓡꓳꓸ ꓟꓳˍ ꓥ꓿ ꓮ ꓠꓬꓲ ꓖꓳ ꓟ ꓗꓪ ꓟꓽ ꓓꓵꓽ ꓙꓰˍ ꓕꓯ ꓬꓲ-ꓢ-ꓬ ꓕꓳ ꓶ 58 ꓕꓱ 5 ꓝꓲꓸ ꓗꓪ꓾ ꓬꓲ-ꓢ-ꓬ ꓕꓳ ꓶ 58 ꓕꓱ 5 ꓝꓲꓸ ꓗꓪ ꓬꓲ-ꓢꓷ-ꓡꓰ ꓐꓴ ꓔꓯ ꓬꓲ ꓧꓪꓽ ꓡꓰ ꓐꓯ ꓖꓶˍ ꓟ ꓗꓪ ꓖꓳ ꓡꓱ ꓠꓴ ꓪꓽ ꓠꓬ ꓜꓽ ꓓꓴ ꓚꓵˍ ꓕꓯ ꓕꓱ ꓬꓲ-ꓢꓷ-ꓡꓰ ꓐꓴ ꓠꓬ ꓜꓽ ꓓꓴ ꓚꓵˍ ꓕꓯ ꓮ ꓡꓲ ꓬꓰˍ ꓥ ꓐꓯ ꓠꓬ ꓠꓲꓹ ꓟ ꓫꓸ ꓒꓬꓱꓽ꓾ ꓠꓲꓹ ꓟ ꓫꓸ ꓒꓬꓱꓽ꓾ ꓠꓲꓹ ꓟ ꓫꓸ ꓢꓴ ꓡꓰ ꓐꓰ ꓬꓰˍ ꓥ ꓖꓳ ꓗꓪ ꓕꓱ ꓡꓱ ꓐꓯ ꓦ꓿ ꓜꓽ ꓓꓴ ꓚꓵˍ ꓟ ꓡꓳꓸ ꓟꓳꓻ ꓡꓰ ꓠꓹ ꓟ ꓡꓳꓸ ꓢꓷꓸ ꓡꓰ ꓠꓹ ꓟ ꓥ ꓠꓲꓹ ꓟ ꓫꓸ ꓒꓬꓱꓽ ꓶˍ ꓟ ꓟꓳꓻ ꓡꓰ ꓝꓲˍ ꓥ ꓕꓲ ꓐꓯ ꓦ ꓗꓪ ꓕꓲ ꓠꓬ ꓬꓲ ꓪꓽ ꓠꓬ ꓬꓲ ꓪꓽ ꓪꓴꓸ ꓓꓴ ꓠꓬ ꓡꓰ ꓐꓯ ꓬꓲ ꓑꓸ ꓒꓴꓽ ꓡꓰ ꓐꓰ ꓝꓴꓸ ꓡꓴꓽ ꓟꓴ ꓬꓰ ꓢꓲ ꓠꓬꓲ ꓓꓻ ꓖꓶ ꓟꓶ ꓘꓳꓽ ꓠꓬꓲ ꓘꓳ ꓦ ꓗꓪ ꓠꓬꓲ ꓠꓸ ꓠꓬꓲ ꓬꓰˍ ꓡꓳ꓿ ꓖꓳ ꓠꓬ ꓬꓲ ꓧꓪꓽ ꓡꓰ ꓮ ꓡꓲ ꓐꓯ ꓖꓳ ꓟ ꓔꓯ ꓠꓴ ꓪꓽ ꓜꓽ ꓓꓴ ꓚꓵˍ ꓟ ꓦꓬꓼ ꓠꓬꓲ ꓥꓳ ꓐꓰ ꓘꓴˍ ꓡ꓿ ꓖꓳ ꓡꓱ ꓡꓳ ꓫꓵꓽ ꓜꓽ ꓓꓴ ꓚꓵˍ ꓟ ꓦꓬꓼ ꓠꓬꓲ ꓔꓯ ꓪꓴ-ꓢ ꓠꓲꓹ ꓒꓴˍ ꓥꓳ ꓐꓰ ꓓꓵꓽ ꓙˍ ꓡ꓿ ꓬꓲ ꓪꓽ ꓔꓯ ꓐꓯ ꓖꓶˍ ꓟ ꓟ ꓥ꓿ ꓖꓳ ꓠꓬꓲ ꓒ-ꓡꓲ-ꓢꓷ ꓐꓴ ꓠꓬ ꓜꓽ ꓓꓴ ꓚꓵˍ ꓕꓯ ꓚꓵ ꓚꓵ ꓬꓲ ꓪꓽ ꓠꓬ ꓜꓽ ꓓꓴ ꓚꓵ ꓔ ꓟ ꓬꓲ ꓒꓬꓱꓽ ꓥ ꓫꓸ ꓒꓬꓱꓽ ꓠꓲꓹ ꓟ ꓫꓸ ꓒꓬꓱꓽ ꓮ ꓡꓲ ꓥ ꓠꓬ ꓦꓲ ꓟꓶ ꓒꓬꓱꓽ ꓐꓯ ꓡꓰ ꓐꓯ ꓟ ꓥ꓿ ꓢꓲ ꓔꓯ ꓕꓱ ꓡꓱ ꓟꓳꓻ ꓡꓰ ꓝꓲˍ ꓥ ꓕꓱ ꓡꓱ ꓐꓱ ꓫꓵ꓿ ꓮ ꓖꓳ ꓠꓬ ꓬꓲ ꓧꓪꓽ ꓖꓳ ꓟ ꓔꓯ ꓠꓴ ꓪꓽ ꓠꓲꓹ ꓒꓴˍ ꓡꓳ ꓓꓵꓽ ꓙˍ ꓡ꓿ ꓬꓲ ꓧꓪꓽ ꓪꓴ-ꓢ ꓠꓬ ꓟꓽ ꓠꓲꓹ ꓒꓴ ꓕꓱ ꓡꓱ ꓐꓯˍ꓿ ꓮ ꓠꓬ ꓥꓪ ꓟ-ꓕꓲ-ꓕꓳ ꓮꓽ ꓢꓳ 6 ꓕꓱ 16 ꓝꓲꓸ ꓗꓪ ꓐꓰ 18 ꓝꓲꓸ ꓗꓪ ꓡꓳꓸ ꓠꓬꓲ ꓕꓯ ꓠꓬ ꓠꓴ ꓪꓽ ꓜꓽ ꓓꓴ ꓚꓵˍ ꓕꓯ ꓠꓲꓹ ꓟ ꓠꓬꓲꓽ ꓔꓱꓹ ꓣꓱꓽ ꓢꓴ ꓡꓰ ꓐꓰ ꓠꓲꓹ ꓟ ꓫꓸ ꓒꓬꓱꓽˍ ꓡꓰ ꓐꓯˍ ꓕꓽ ꓶꓻ ꓝꓲ ꓕꓱ ꓡꓱ ꓐꓯˍ꓿ ꓢꓲ ꓒꓽ ꓬꓰ-ꓢꓴ ꓠꓲ ꓐꓯˍ ꓟ ꓕꓱ ꓟ ꓠꓬ ꓒ-ꓡꓲ-ꓢꓷ ꓐꓴ ꓔꓯ ꓖꓴ ꓢꓲ ꓠꓬꓲ ꓟꓸ ꓶˍ ꓟ ꓥ ꓪ ꓫꓵ꓿ ꓬꓲ ꓪꓽ ꓠꓬ ꓠꓲꓹ ꓟ ꓠꓬꓲꓽ ꓔꓱꓹ ꓣꓱꓽˍ ꓟ ꓠꓲꓹ ꓟ ꓠꓬꓲꓽ ꓔꓱꓹ ꓣꓱꓽ ꓢꓴ ꓡꓰ ꓐꓰ ꓬꓲ ꓪꓽ ꓫꓵꓽ ꓡ ꓟ ꓬꓲ ꓪꓽ ꓬꓰ ꓓꓳ ꓡ ꓟ ꓠꓬ ꓠꓲꓹ ꓟ ꓠꓬꓲꓽ ꓔꓱꓹ ꓣꓱꓽ ꓢꓴ ꓡꓰ ꓐꓰ ꓒꓬꓱꓼ ꓡ ꓟ ꓑꓶꓸ ꓓꓴ ꓠꓬꓲ ꓕꓱ ꓕꓲ ꓝꓲꓸ ꓗꓪ ꓬꓰ-ꓢꓴ ꓡꓰ ꓜꓽ ꓓꓴ ꓚꓵˍ ꓕꓯ ꓠꓴ ꓪꓽ ꓠꓬ ꓠꓲꓹ ꓟ ꓠꓬꓲꓽ ꓔꓱꓹ ꓣꓱꓽ ꓢꓴ ꓡꓰ ꓐꓰ ꓠꓲꓹ ꓟ ꓫꓸ ꓒꓬꓱꓽˍ ꓡꓰ ꓐꓯˍ ꓕꓽ ꓙꓳ ꓝꓲ ꓝꓮꓲ ꓡꓰ ꓐꓯˍ ꓚꓳ ꓐꓳ ꓝꓸ ꓢꓲ ꓠꓬꓲ ꓠꓴ ꓪꓽ ꓜꓽ ꓓꓴ ꓚꓵˍ ꓕꓯ ꓢꓴ ꓡꓳꓸ ꓓꓳ ꓡ ꓠꓹ ꓟ ꓬꓲ ꓪꓽ ꓒꓬꓱꓼ ꓟꓬ ꓡꓳꓸ ꓫꓸ ꓫꓸ ꓗꓷ ꓡꓰ ꓝꓲˍ ꓡꓳ꓿ ꓖꓳ ꓟ ꓑꓶꓸ ꓓꓴ ꓠꓬꓲ ꓬꓲ ꓪꓽ ꓜꓽ ꓓꓴ ꓚꓵ ꓔꓬ ꓟ ꓔꓯ ꓢꓴ ꓡꓳꓸ ꓢꓷꓸ ꓡꓰ ꓠꓬꓲ ꓪꓴ-ꓢ ꓡꓯꓼ ꓫꓴ ꓬꓲ ꓪꓽ ꓟꓽ ꓟꓶ꓿ ꓠꓲꓹ ꓟ ꓫꓸ ꓒꓬꓱꓽ ꓟꓶ ꓡꓳꓸ ꓫꓸ ꓫꓸ ꓐꓰ ꓕꓲ ꓗꓪ ꓠꓲꓹ ꓟ ꓫꓸ ꓒꓬꓱꓽ ꓶˍ ꓟ ꓫꓱ ꓫꓱ ꓗꓷ ꓡꓰˍ ꓟ ꓠꓯꓸ ꓛꓳꓽ ꓒꓯꓹ ꓛꓳ ꓤ ꓐꓴ ꓡꓳꓸ ꓟꓳꓻ ꓡꓰ ꓕꓯ ꓠꓬ ꓣꓳ ꓜꓽ ꓓꓴ ꓮ ꓟꓬ ꓛꓲ ꓚꓵꓸ ꓡ ꓐꓯˍ ꓟꓲ ꓥꓳ꓿ ꓬꓲ ꓪꓽ ꓡꓳꓸ ꓢꓷꓸ ꓡꓰ ꓟ ꓑꓶꓸ ꓓꓴ ꓠꓬꓲ ꓳ ꓕꓲ ꓕꓲ ꓣꓳ ꓜꓽ ꓓꓴ ꓚꓵꓸ ꓔꓬ ꓐꓷ ꓐꓯˍ ꓟ ꓢꓷꓸ ꓡꓰˍ ꓟ ꓑꓶꓸ ꓓꓴ ꓠꓬꓲ ꓪꓴ-ꓢ ꓡꓯꓼ ꓫꓴ ꓮ ꓡꓲ ꓐꓯˍ ꓟꓽ ꓟꓶ ꓕꓱ ꓡꓱ ꓐꓯˍ ꓟ꓿ ꓖꓳ ꓟ ꓑꓶꓸ ꓓꓴ ꓠꓬꓲ ꓚꓳ ꓐꓳ ꓣꓳ ꓡꓳꓸ ꓠꓬꓲ ꓕꓯ ꓠꓬ ꓠꓴ ꓪꓽ ꓜꓽ ꓓꓴ ꓚꓵꓸ ꓕꓯ ꓢꓴ ꓔꓯ ꓟꓽ ꓡꓳꓸ ꓓꓳ ꓡ ꓠꓹ ꓟ ꓒꓬꓱꓼ ꓟꓬ ꓞꓲꓽ ꓠꓬꓲ ꓪꓴꓸ ꓓꓴ ꓗꓪ ꓥ ꓟꓲ ꓟꓲ ꓞꓶ ꓟꓲ ꓠꓬꓲ ꓪꓴꓸ ꓓꓴ ꓑꓶꓸ ꓠꓬꓲ ꓬꓲꓼ ꓣꓳ ꓪꓴꓸ ꓞꓶ ꓥ ꓟꓲ ꓡ ꓡ ꓥ ꓮ ꓗꓶꓸ ꓢꓲ ꓔꓯ ꓠꓬ ꓮ ꓘꓶꓸ ꓐꓲ ꓠ ꓥ ꓮ ꓡꓲ ꓐꓯ ꓫꓴꓹ ꓐꓯ ꓡꓰ ꓐꓯ ꓟ ꓥ ꓕꓲ ꓐꓱ ꓠꓬ ꓐꓯ ꓤ ꓡꓰ ꓐꓯ ꓮ ꓡꓲ ꓒꓬꓱꓼ ꓟꓬ ꓞꓲꓼ ꓫꓬꓹ ꓫꓬꓹ ꓪꓴꓸ ꓓꓴ ꓪꓽ ꓟꓲ ꓞꓶ ꓟꓲ ꓪꓴꓸ ꓑꓶꓸ ꓑꓶꓸ ꓠꓴ ꓪꓽ ꓖꓳ ꓡꓱ ꓬꓰ ꓥꓳ ꓐꓯ ꓠꓬ ꓘꓳ ꓫꓱ ꓫꓱ ꓗꓪ ꓠꓴ ꓪꓽ ꓔꓯ ꓡꓳꓸ ꓟꓳˍ ꓟ ꓠꓴ ꓪꓽ ꓐꓹ ꓐ ꓡꓰ ꓠꓴ ꓪꓽ ꓔꓯ ꓮ ꓡꓲ ꓐꓯ ꓡꓯꓼ ꓫꓴ ꓖꓶ ꓡ ꓥꓳ ꓬꓳ ꓫꓬꓹ ꓧꓪ ꓤ ꓐꓴ꓿ ꓮ ꓡꓲ ꓠꓬꓲ ꓬꓲ ꓙꓬ ꓞꓲꓽˍ ꓟ ꓔꓯ ꓟꓳꓸ ꓥꓪ ꓡꓯꓼ ꓫꓵ ꓡꓯꓼ ꓫꓵ ꓚꓲ ꓚ ꓮꓽ ꓟꓬꓹ ꓙꓳˍ ꓥꓳ꓿ ꓖ ꓡꓰ ꓥ ꓟꓲ ꓮ ꓡꓲ ꓘꓶꓽ ꓛꓬ ꓖꓳ ꓡꓱ ꓓꓵꓽ ꓙꓽ ꓓꓴ ꓖꓳ ꓡꓱ ꓓꓵꓽ ꓙꓽ ꓔ ꓥꓳ꓿ ꓖꓳ ꓟ ꓑꓳꓸ ꓠꓬꓲ ꓠꓬꓲꓸ ꓠꓬꓲ ꓜꓽ ꓓꓴ ꓚꓲꓸˍ ꓟ ꓦꓬꓼ ꓠꓬꓲ ꓠꓬꓲꓸ ꓠꓬꓲ ꓣꓳꓽ ꓥ ꓟꓲ ꓕꓲ ꓧꓪꓹ ꓕꓲ ꓧꓪꓹ ꓜꓽ ꓓꓴ ꓚꓲꓸˍ ꓟ ꓕꓱ ꓡꓱ ꓫꓵꓽ ꓙꓳ ꓡ ꓕꓯ ꓚꓳ ꓒꓯꓹ ꓡꓳꓸ ꓢꓷꓸ ꓡꓰ ꓠꓹ ꓟ ꓟꓽ ꓬꓰ ꓬꓰ꓿ ꓒꓬꓱꓼ ꓟꓬ ꓥ ꓟꓲ ꓐꓲ ꓡꓲ ꓞꓲꓽ ꓢꓲ ꓠꓬꓲ ꓥꓳ꓿ ꓪꓴꓸ ꓓꓴ ꓥ ꓟꓲ ꓠꓬꓲꓸ ꓠꓬꓲ ꓣꓳꓽ ꓟꓲ ꓞꓶꓻ ꓟꓽ ꓟꓲ ꓥ ꓟꓲ ꓥ ꓳ ꓢꓰꓽ ꓬꓲ ꓫꓵꓽ ꓬꓲ ꓙꓰ ꓧꓪꓽ ꓝꓲ ꓬꓲ ꓫꓵꓽ ꓬꓲ ꓙꓰ ꓟꓽ ꓥ꓿ ꓕꓱ ꓡꓱ ꓟꓲ ꓢꓲ ꓠꓬꓲ ꓐꓲ ꓡꓲ ꓐꓲ ꓑꓶꓸ ꓔ ꓖꓳ ꓡꓱ ꓠꓬꓲ ꓠꓴ ꓕꓱ ꓡꓱ ꓬꓰˍ ꓟ ꓮꓽ ꓙꓵ ꓘꓳ ꓫꓱ ꓫꓱ ꓟꓳˍ ꓟ ꓠꓴ ꓪꓴ-ꓢ ꓡꓰ ꓠꓴ ꓔꓯ ꓥꓪ ꓔꓯ ꓮ ꓡꓲ ꓐꓯ ꓡꓯꓼ ꓫꓴ ꓖꓶ ꓡ ꓥꓳ꓿ ꓮ ꓟꓯ꓿ ꓮ ꓡꓲ ꓠꓬꓲ ꓬꓲꓻ ꓙꓬ ꓞꓲꓽˍ ꓟ ꓬꓲ ꓙꓲ ꓖꓴ ꓔꓯ ꓐꓱ ꓫꓵꓽ ꓥꓳ꓿ ꓕꓱ ꓟ ꓢ ꓘꓶꓽ ꓕꓲ ꓘꓶꓽ ꓗꓪ ꓮ ꓟꓶ ꓡꓲ ꓘꓶꓽ ꓕꓲ ꓘꓶꓽ ꓗꓪ ꓬꓲ-ꓩꓴ-ꓢꓴ ꓕꓳ ꓥꓪ ꓕꓱ 26 ꓝꓲꓸ ꓐꓰ 27 ꓝꓲꓸ ꓗꓪ ꓘꓴ ꓜꓲ ꓞꓳ ꓔꓯ ꓞꓲꓽ ꓫꓬ ꓡꓰ ꓝꓲ ꓢꓲ ꓠꓬꓲ ꓢꓲ ꓚꓰꓸ ꓔ ꓟ ꓕꓳ ꓗꓪ ꓕꓱ ꓡꓱ ꓡꓳꓸ ꓟꓳˍ ꓥ꓿ ꓟꓽ ꓱ ꓔꓬ ꓟꓽ ꓥ꓿ ꓠꓴ ꓪꓽ ꓕꓳ ꓗꓪ ꓡꓯꓼ ꓫꓵ ꓡꓳꓸ ꓠꓬꓲ ꓔꓱ ꓗꓪ ꓠꓬ ꓙꓲ-ꓢꓴ ꓡꓰ ꓕꓱ ꓡꓱ ꓐꓯˍ ꓟ ꓥ꓿ ꓙꓲ-ꓢꓴ ꓡꓰ ꓪꓴ-ꓢ ꓐꓯ ꓘꓶꓽˍ ꓐꓰ ꓬꓲ ꓙꓬ ꓡꓰ ꓞꓲꓹ ꓟ ꓗꓪ ꓐꓰ ꓘꓴ ꓜꓲ ꓞꓳ ꓔꓯ ꓫꓬꓻ ꓡꓰ ꓝꓲ ꓢꓲ ꓠꓲ ꓢꓲ ꓚꓰꓸ ꓔ ꓟꓶ ꓝꓲ ꓠꓹ ꓟ ꓥ ꓡꓳ꓿ ꓬꓲ ꓤ ꓬꓲ ꓤ ꓐꓴ ꓮ ꓠꓬꓲ ꓕꓲ ꓧꓪꓹ ꓕꓲ ꓧꓪꓹ ꓕꓲ ꓧꓪꓹ ꓬꓲ ꓙꓬ ꓕꓲ ꓟ ꓔꓯ ꓥ ꓟꓲ ꓓꓵꓽ ꓙ ꓠꓬꓲ ꓕꓯ ꓢꓲꓽ ꓫꓬ ꓟ ꓦ ꓔꓯ ꓥ ꓟꓲ ꓔꓯꓺ ꓔ ꓟ ꓡꓰ ꓐꓰ ꓥꓪ ꓕꓱ ꓡꓱ ꓓꓵꓽ ꓙ ꓪ꓿ ꓝꓮꓲ ꓟꓽ ꓞꓲ ꓢꓲ ꓒꓽ ꓬꓰ-ꓢꓴ ꓬꓲ ꓫꓵꓽ ꓔꓯ ꓥ ꓟꓲ ꓔꓯꓺ ꓔ ꓟ ꓡꓰ ꓐꓰ ꓕꓱ ꓡꓱ ꓓꓵꓽ ꓙ ꓪ꓿ ꓕꓱ ꓟ ꓥꓪ ꓓꓵꓽ ꓙ ꓪ ꓟ ꓥꓳ ꓥ꓿ ꓮ ꓡꓲ ꓠꓬꓲ ꓕꓱ ꓗꓪ ꓪꓴ-ꓢ ꓐꓯ ꓘꓶꓽ ꓐꓰ ꓬꓲ ꓙꓬ ꓡꓰ ꓞꓲꓹ ꓟ ꓗꓪ ꓐꓰ ꓘꓴ ꓜꓲ ꓞꓳ ꓔꓯ ꓢꓲꓽ ꓫꓬ ꓡꓰ ꓝꓲ ꓢꓲ ꓠꓬꓲ ꓢꓲ ꓑꓯ ꓫꓬ ꓒꓲ ꓢꓯꓼ ꓢꓲ ꓚꓰꓸ ꓔ ꓟꓶ ꓠꓹ ꓟ ꓥ ꓡꓳ ꓕꓱ ꓡꓱ ꓐꓯ꓿ ꓬꓲ ꓤ ꓬꓲ ꓤ ꓐꓴ ꓮ ꓡꓲ ꓕꓱ ꓗꓪ ꓙꓲ-ꓢꓴ ꓡꓰ ꓐꓯ ꓪꓴ-ꓢ ꓐꓯ ꓘꓶꓽ ꓐꓯ ꓠꓬ ꓪꓴ-ꓢ ꓐꓯ ꓘꓶꓽ ꓡꓰ ꓠꓬꓲꓸ ꓠꓬꓲ ꓣꓳ ꓔꓯ ꓢꓲꓽ ꓫꓬ ꓡꓰ ꓝꓲˍ ꓡꓳ꓿ ꓖꓳ ꓠꓬꓲ ꓠꓬꓲꓸ ꓠꓬꓲ ꓬꓲ ꓙꓬ ꓞꓲꓹ ꓟ ꓕꓱ ꓗꓪ ꓠꓬ ꓬꓲ ꓙꓬ ꓞꓲꓹ ꓟ ꓕꓱ ꓟ ꓠꓬ ꓙꓲ-ꓢꓴ ꓠꓯꓸꓼ ꓗꓪ ꓗꓳꓸ ꓓꓵ ꓔꓲꓹ ꓢꓲ ꓠꓬꓲ ꓥꓳ ꓬꓲ ꓫꓵꓽ ꓫꓬꓹ ꓦꓵ ꓟꓶˍ ꓟ ꓔꓯ ꓥ ꓟꓲ ꓐꓯ ꓔ ꓟ ꓕꓱ ꓗꓪ ꓕꓱ ꓡꓱ ꓡꓳꓸ ꓟꓳˍ ꓥ꓿ ꓪꓴ-ꓢ ꓐꓯ ꓘꓶꓽ ꓗꓪ ꓐꓰ ꓢꓲꓽ ꓫꓬ ꓡꓰ ꓝꓲ ꓢꓲ ꓙꓲ-ꓢꓴ ꓠꓯꓸꓼ ꓗꓪ ꓗꓳꓸ ꓓꓵ ꓔꓲꓹ ꓟꓶ ꓢꓲ ꓠꓬꓲ ꓬꓲ ꓫꓵꓽ ꓫꓬꓹ ꓦꓵ ꓟꓶˍ ꓟ ꓥꓳ ꓢꓲꓽ ꓫꓬ ꓟ ꓠꓯꓸꓼ ꓗꓪ ꓫꓬꓹ ꓦꓵ ꓟꓶˍ ꓟ ꓔꓯ ꓥ ꓟꓲ ꓐꓯ ꓔ ꓟ ꓥꓳ ꓐꓰ ꓕꓱ ꓡꓱ ꓡꓳꓸ ꓢꓷꓸ ꓡꓰˍ ꓡꓳ꓿ ꓬꓲꓼ ꓤ ꓬꓲ ꓤ ꓐꓴ ꓖꓳ ꓟ ꓑꓳꓸ ꓓꓴ ꓠꓬꓲꓸ ꓠꓬꓲ ꓢꓲ ꓫꓬ ꓕꓳ ꓗꓪ ꓬꓲ ꓙꓬ ꓣꓱꓽˍ ꓟ ꓬꓲ ꓙꓲ ꓖꓴ ꓮ ꓡꓲ ꓙꓳˍ ꓟ ꓣꓳ ꓡꓯꓼ ꓫꓵ ꓢꓪ ꓥꓳ꓿ ꓖꓳ ꓟ ꓑꓳꓸ ꓓꓴ ꓕꓲ ꓗꓪ ꓘꓴ ꓜꓲ ꓚꓳ ꓐꓳ ꓝꓸ ꓢꓲ ꓘꓴ ꓜꓲ ꓞꓳ ꓔꓯ ꓓꓲ ꓖꓴ ꓟꓽ ꓙꓳ ꓙꓳ ꓜꓳꓽ ꓓꓰˍ ꓟ ꓒꓬꓱꓼ ꓡ ꓢꓲ ꓢꓲ ꓒꓽ ꓬꓲ ꓚꓲ ꓛꓬ ꓠꓬ ꓟꓲ ꓓꓳꓽ ꓙꓳˍ ꓟ ꓘꓴ ꓜꓲ ꓞꓳ ꓟꓶ ꓡꓰ ꓠꓹ ꓟ ꓥ ꓡꓳ꓿ ꓮ ꓡꓲ ꓠꓬꓲ ꓬꓲ ꓙꓬ ꓞꓲꓹ ꓟ ꓪꓴ-ꓢ ꓐꓯ ꓘꓶꓽ ꓗꓪ ꓐꓰ ꓞꓲꓹ ꓟ ꓥ꓿ ꓙꓲ-ꓢꓴ ꓠꓯꓸꓼ ꓗꓪ ꓗꓳ ꓓꓵ ꓔꓬ ꓟ ꓮꓽ ꓙꓵ ꓠꓬ ꓠꓬꓲꓸ ꓠꓬꓲ ꓣꓳ ꓘꓴ ꓜꓲ ꓞꓳ ꓔꓯ ꓢꓲꓽ ꓫꓬ ꓡꓰ ꓝꓲ ꓢꓲ ꓠꓬꓲ ꓥꓳ ꓓꓲ ꓖꓴ ꓟꓽ ꓙꓳˍ ꓟ ꓥ ꓜꓳꓽ ꓓꓰˍ ꓟ ꓒꓬꓱꓼ ꓡ ꓢꓲ ꓬꓲ ꓚꓲ ꓛꓬ ꓟꓲ ꓓꓳꓽ ꓙꓳˍ ꓟ ꓘꓴ ꓜꓲ ꓞꓳ ꓒꓬꓱꓼ ꓡ ꓠꓹ ꓟ ꓥ ꓐꓷ ꓐꓯˍ ꓟ ꓠꓬꓲꓸ ꓠꓬꓲ ꓣꓳ ꓕꓱ ꓡꓱ ꓢꓷ ꓪ ꓡꓳ꓿ ꓬꓲꓼ ꓤ ꓠꓬꓲ ꓤ ꓐꓴ ꓖꓳ ꓟ ꓑꓳꓸ ꓓꓴ ꓠꓬꓲ ꓬꓳ-ꓦ ꓕꓳ 3 ꓕꓱ 5 ꓝꓲꓸ ꓗꓪ ꓠꓬ ꓬꓰ-ꓢꓴ ꓡꓰ ꓒꓳꓹ ꓖꓶ ꓢꓲ ꓥꓪ ꓔꓱꓹ ꓔꓱꓹꓼ ꓠꓴ ꓔꓯ ꓐꓯ ꓖꓶˍ ꓠꓬꓲ ꓮ ꓟ ꓥ ꓟꓲ ꓬꓲ ꓙꓬ ꓐꓰ ꓦ ꓡꓰ ꓫꓬꓹ ꓣꓱ ꓔ ꓟ ꓟꓽ ꓥ ꓠꓬ ꓪꓴ-ꓢ ꓗꓴꓷꓼ ꓗꓪ ꓡꓰ ꓐꓯˍ ꓓꓴ ꓡꓰ ꓟꓽ ꓓ꓾ ꓓꓴ ꓚꓲ ꓟꓽ ꓓ꓿ ꓮ ꓕꓯ ꓬꓲ ꓙꓬ ꓣꓱꓽˍ ꓟ ꓥ ꓟꓲ ꓫꓬꓹ ꓧꓪ ꓤ ꓐꓴ ꓬꓲ ꓙꓬ ꓠꓬ ꓮ ꓟ ꓡꓰ ꓚꓰꓼ ꓔ꓾ ꓪꓴ-ꓢ ꓡꓰ ꓚꓰꓼ ꓔ꓿ ꓪꓴ-ꓢ ꓡꓰ ꓣꓱꓽˍ ꓟ ꓗꓪ ꓐꓰ ꓬꓲ ꓙꓲ ꓖꓴ ꓣꓳ ꓐꓱ ꓶ ꓘꓴ ꓜꓲ ꓞꓳ ꓐꓱ ꓶ ꓮ ꓟꓬ ꓛꓲ ꓙꓲ ꓖꓴ ꓙꓳˍ ꓟ ꓕꓱ ꓗꓪ ꓕꓱ ꓡꓱ ꓡꓳꓸ ꓟꓳˍ ꓥ꓿ ꓖꓳ ꓟ ꓑꓳꓸ ꓓꓴ ꓠꓬꓲ ꓠꓬꓲ ꓪ ꓬꓲ ꓙꓬ ꓐꓰ ꓦ ꓡꓰ ꓦꓵ ꓔ ꓟ ꓟꓽ ꓥ ꓠꓬ ꓕꓲ ꓐꓱ ꓟꓽ ꓥ꓿ ꓦ ꓖꓶ ꓣꓱꓽˍ ꓡꓳ꓾ ꓬꓲ ꓙꓬ ꓥ ꓟꓲ ꓣꓱꓽˍ ꓡꓳ꓿ ꓮ ꓠꓬꓲ ꓬꓲꓻ ꓙꓬ ꓐꓰ ꓦ ꓡꓰ ꓦꓵꓻ ꓔ ꓟ ꓟꓽ ꓥ ꓠꓬ ꓪꓴ-ꓢ ꓗꓴꓷꓼ ꓗꓪ ꓓꓴꓽ ꓡꓰ ꓟꓽ ꓓ꓿ ꓥꓳ ꓣꓳ ꓔꓯ ꓫꓬꓽ ꓫꓬꓽ ꓐꓯ ꓖꓶ ꓔ꓿ ꓖꓳ ꓟ ꓐꓴ ꓠꓬꓲ ꓠꓴ ꓪꓽ ꓠꓬ ꓡꓰ ꓐꓯ ꓢꓯꓼ ꓕꓳ ꓗꓪ ꓬꓳ ꓕꓳ ꓗꓪ ꓢ ꓕꓱ ꓟ ꓘꓴꓽ ꓗꓪ ꓠꓴ ꓪꓽ ꓠꓬ ꓡꓰ ꓥ ꓟꓲ ꓫꓬꓹ ꓦꓵ ꓠ ꓗꓹ ꓡꓳ꓿ ꓠꓲ-ꓗꓳ-ꓓꓲ-ꓟꓴ ꓔꓯ ꓐꓯ ꓖꓶ ꓕꓯ ꓥ ꓟꓲ ꓠꓲ-ꓗꓳ-ꓓꓲ-ꓟꓴ ꓥ ꓟꓲ ꓟꓽ ꓙꓽ ꓜꓲꓼ ꓟ ꓥ꓿ ꓕꓱ ꓕꓲ ꓡꓯꓼ ꓐꓯ ꓥꓳ꓿ ꓖꓳ ꓡꓱ ꓥ ꓟꓲ ꓢꓲ ꓒꓽ ꓬꓰ-ꓢꓴ ꓡꓰ ꓬꓲ ꓔꓯ ꓙꓽ ꓜꓲꓼ ꓠꓹ ꓟ ꓥ꓿ ꓕꓳ ꓕꓳ ꓠꓷꓼ ꓠꓷꓼ ꓬꓲ ꓔꓯ ꓒꓶꓻ ꓟꓸ ꓖꓶ꓿ ꓖꓳ ꓟ ꓐꓴ ꓠꓬꓲ ꓠꓬꓲ ꓬꓲꓻ ꓙꓬ ꓣꓱꓽ ꓟ ꓗꓷ ꓬꓲꓻ ꓙꓬ ꓐꓰ ꓦ ꓦ ꓠꓬ ꓢꓲꓽ ꓫꓬ ꓟ ꓦ ꓥꓳ ꓔꓯ ꓙꓲ-ꓢꓴ ꓔꓯ ꓙꓲ ꓢꓴ ꓠꓬ ꓙꓲ-ꓢꓴ ꓠꓯꓸꓼ ꓗꓪ ꓥꓳ ꓬꓲꓻ ꓙꓬ ꓐꓰ ꓦ ꓡꓰ ꓫꓬꓹ ꓦꓵ ꓟꓶ ꓔ ꓢꓴ ꓠꓬ ꓟꓴꓽ ꓗꓪ ꓗꓪ ꓓꓴꓽ ꓙꓰ ꓥꓳ꓿ ꓫꓬꓹ ꓦꓵ ꓔ ꓟ ꓟꓽ ꓟꓶ ꓢꓴ ꓫꓬꓹ ꓦꓵ ꓔ ꓟ ꓟꓽ ꓥ ꓠꓬ ꓪꓴ-ꓢ ꓗꓴꓷꓼ ꓗꓪ ꓓꓴꓽ ꓙꓰ ꓟꓽ ꓓ ꓐꓯ ꓟ ꓣꓳ ꓔꓯ ꓫꓬꓽ ꓫꓬꓽ ꓡꓰ ꓕꓱ ꓡꓱ ꓟꓸ ꓖꓶ ꓔ ꓥ꓿ ꓖꓳ ꓟ ꓐꓴ ꓠꓬꓲ ꓢꓲ ꓒꓽ ꓡꓰ ꓬꓲꓻ ꓙꓬ ꓣꓱꓽ ꓟ ꓬꓲ ꓙꓲ ꓖꓴ ꓮ ꓡꓲ ꓙꓳ ꓟ ꓣꓳ ꓠꓲꓹ ꓟ ꓗꓪ ꓮ ꓡꓲ ꓕꓲ ꓣꓳ ꓥ ꓟꓲ ꓓꓴꓽ ꓙꓽ ꓛꓲ ꓝꓲ ꓡꓯ꓿ ꓝꓮꓲ ꓝꓲ ꓟ ꓣꓳ ꓟ ꓕꓳ ꓛꓳ ꓕꓱ ꓡꓲ ꓝꓲ ꓗꓪ ꓠꓬ ꓕꓱ ꓡꓱ ꓐꓯ ꓣꓳ ꓠꓬ ꓗꓳ ꓓꓱ ꓔꓬ ꓟ ꓗꓪ ꓬꓲ ꓐꓲ ꓕꓲ ꓪꓺꓼ ꓫꓵꓽ ꓢꓲ ꓔꓵ ꓗꓷꓳ꓿ ꓕꓱ ꓟ ꓠꓬ ꓐꓹ ꓐ ꓟꓬꓱ ꓓꓳꓽ ꓙꓳ ꓟ ꓪꓽ ꓠꓬꓲ ꓟ ꓡꓰ ꓙꓲ-ꓢꓴ ꓔꓯ ꓫꓵꓻ ꓗꓪ ꓐꓰ ꓢꓯꓸ ꓬꓲꓼ ꓡ ꓝꓲ ꓟ ꓡꓰ ꓐꓰ ꓣꓳ ꓥ ꓟꓲ ꓢꓯꓸ ꓟꓬ ꓫꓵꓽ ꓗꓪ ꓞꓳ ꓙꓳ ꓪ ꓠꓹ ꓟ ꓥ ꓡꓳ꓿ ꓪ ꓔꓯ ꓠꓬꓲ ꓬꓲꓻ ꓙꓬ ꓞꓲꓽ ꓟ ꓬꓲꓻ ꓙꓬ ꓗꓪ ꓔꓬ ꓟ ꓥ ꓗꓳ ꓓꓱ ꓔꓬ ꓟ ꓮꓽ ꓙꓵ ꓠꓬ ꓢꓲ ꓒꓽ ꓬꓰ-ꓢꓴ ꓐꓰ ꓕꓲ ꓪꓺꓼ ꓡꓰ ꓐꓯ ꓫꓵꓽ ꓢꓲ ꓔꓵ ꓗꓷꓳ꓿ ꓖꓳ ꓡꓱ ꓥ ꓟꓲ ꓐꓹ ꓐ ꓡꓰ ꓟꓬꓱ ꓓꓳꓽ ꓙꓳ ꓟ ꓪꓽ ꓠꓬꓲ ꓟ ꓡꓰ ꓙꓲ-ꓢꓴ ꓔꓯ ꓫꓵꓽ ꓢꓲ ꓢꓯꓸ ꓬꓲꓼ ꓡ ꓝꓲ ꓟ ꓗꓪ ꓐꓰ ꓠꓬꓲꓸ ꓠꓬꓲ ꓣꓳ ꓥ ꓟꓲ ꓢꓯꓸ ꓟꓬ ꓫꓵꓽ ꓗꓪ ꓞꓳ ꓙꓳ ꓟꓶ ꓡꓰꓳ꓿ ꓢꓯꓸ ꓟꓬ ꓫꓵꓽ ꓗꓪ ꓠꓬꓲꓸ ꓠꓬꓲ ꓣꓳ ꓓꓵꓽ ꓙꓰ ꓟꓶ ꓡꓰꓳ꓿ ꓪꓴ-ꓢ ꓐꓰ ꓣꓳ ꓕꓲ ꓡꓰꓳ ꓥꓳ꓿ ꓖꓳ ꓐꓴ ꓠꓴ ꓦ ꓐꓰ ꓬꓲꓻ ꓙꓬ ꓡꓰ ꓫꓬꓹ ꓦꓵ ꓟꓶ ꓢꓴ ꓠꓬ ꓪꓴ-ꓢ ꓤ ꓠꓱ ꓚꓰ ꓒꓬꓱꓼ ꓡꓳ꓿ ꓕꓲ ꓞꓲꓼ ꓕꓲ ꓐ ꓟ ꓗꓴꓷꓼ ꓗꓪ ꓥ ꓟꓲ ꓓꓴꓽ ꓙꓰ ꓢꓴ ꓒꓬꓱꓼ ꓡꓳ꓿ ꓢꓯꓸ ꓟꓬ ꓫꓵꓽ ꓗꓪ ꓥ ꓟꓲ ꓠꓬꓲꓸ ꓠꓬꓲ ꓣꓳ ꓞꓳ ꓙꓳ ꓟꓶ ꓡꓰꓳ ꓐꓯ ꓟ ꓫꓬꓹ ꓧꓪ ꓤ ꓐꓴ ꓠꓲꓹ ꓟ ꓗꓪ ꓖꓳ ꓡꓱ ꓓꓴꓽ ꓙꓽ ꓔ ꓡꓯ꓿ ꓝꓮꓲ ꓕꓲ ꓟ ꓕꓲ-ꓔꓳ ꓕꓳ ꓢ ꓕꓱ ꓥꓪ ꓝꓲ ꓗꓪ ꓖꓳ ꓡꓱ ꓥ ꓟꓲ ꓫꓬꓹ ꓧꓪ ꓤ ꓐꓴ ꓣꓳ ꓚꓲ ꓛꓬ ꓬꓰ ꓗꓷ ꓟ ꓙꓲˍ ꓟ ꓟꓬꓱꓽ ꓗꓪ ꓐꓰ ꓟꓽ ꓥ ꓥ꓿ ꓬꓲ ꓫꓱꓹ ꓤ ꓠꓲꓹ ꓔꓯ ꓛꓳ ꓢꓲ ꓞꓲꓽ ꓟ ꓡꓯꓹ ꓟ ꓐꓰ ꓢꓲꓽ ꓫꓬ ꓟ ꓡꓰ ꓫꓬꓹ ꓦꓵ ꓟ ꓗꓪ ꓐꓰ ꓣꓳ ꓔꓯ ꓢꓯꓸ ꓟꓬ ꓝꓸ ꓖꓶ ꓡ ꓡꓳ꓿ ꓮ ꓟꓯ꓿ ꓖꓳ ꓠꓬꓲ ꓕꓱ ꓡꓱ ꓫꓵꓽ ꓦ ꓐꓰ ꓫꓬꓹ ꓦꓵ ꓟꓶˍ ꓟ ꓮꓽ ꓙꓵ ꓥꓳ ꓜꓳꓽ ꓓꓰˍ ꓟ ꓜꓲꓼ ꓓꓰˍ ꓟ ꓪꓴ-ꓢ ꓠꓲꓹ ꓒꓴˍ ꓟ ꓘꓴ ꓜꓲ ꓞꓳ ꓣꓳ ꓔꓯ ꓢꓲ ꓚꓲꓸ ꓟꓶˍ ꓟ ꓕꓱ ꓟ ꓥ ꓟꓲ ꓚꓲ ꓛꓬ ꓬꓰ ꓗꓷ ꓟ ꓙꓲˍ ꓟ ꓟꓬꓱꓽ ꓗꓪ ꓐꓰ ꓟꓽ ꓥ꓿ ꓮꓽ ꓙꓵ ꓠꓬ ꓪꓴ-ꓢ ꓬꓲ ꓫꓱꓸ ꓤ ꓟ ꓗꓪ ꓐꓰ ꓥꓳ꓿ ꓞꓲꓽ ꓟ ꓡꓯꓹ ꓟ ꓐꓯ ꓟ ꓕꓱ ꓟ ꓠꓬ ꓬꓰ-ꓢꓴ ꓬꓲ ꓫꓵꓽ ꓖꓶ ꓥꓳ꓿ ꓠꓬꓲꓸ ꓠꓬꓲ ꓥ ꓠꓬ ꓬꓲꓻ ꓙꓬ ꓐꓰ ꓦ ꓡꓰ ꓣꓳ ꓙꓲ-ꓢꓴ ꓠꓯꓸꓼ ꓗꓪ ꓗꓳ ꓓꓱ ꓔꓲꓹ ꓟꓶˍ ꓟ ꓟꓲ ꓥ ꓡꓳ꓿ ꓖꓳ ꓠꓬꓲ ꓬꓲꓻ ꓙꓬ ꓗꓪ ꓗꓳ ꓓꓱ ꓔꓲꓹ ꓟꓶˍ ꓟ ꓓꓵꓽ ꓙꓽ ꓠꓬꓲˍ ꓕꓯ ꓬꓲꓻ ꓙꓬ ꓗꓪ ꓐꓰ ꓞꓲꓽ ꓗꓷ ꓟ ꓡꓰ ꓐꓰ ꓥ ꓟꓲ ꓥ ꓡꓳ ꓐꓰ ꓥꓪ ꓚꓲ ꓛꓬ ꓥ ꓟꓲ ꓕꓱ ꓡꓱ ꓓꓵꓽ ꓙꓽ ꓓꓳ ꓡ ꓡꓳ꓿ ꓫꓬꓹ ꓧꓪ ꓤ ꓐꓴ ꓖꓳ ꓐꓴ ꓠꓬꓲꓸ ꓠꓬꓲ ꓣꓳ ꓞꓲꓽ ꓟ ꓡꓯꓹ ꓟ ꓥ ꓬꓲ ꓫꓱꓸ ꓤ ꓟ ꓗꓪ ꓐꓰ ꓢꓲꓽ ꓫꓬ ꓟ ꓡꓰ ꓫꓬꓹ ꓦꓵ ꓟꓶˍ ꓟ ꓗꓪ ꓐꓰ ꓣꓳ ꓔꓯ ꓢꓯꓸ ꓟꓬ ꓝꓸ ꓖꓶ ꓡꓳ꓿ ꓮ ꓠꓬꓲ ꓕꓱ ꓟ ꓣꓳ ꓬꓲ ꓟ ꓗꓪ ꓐꓰ ꓟꓽ ꓥ ꓐꓯˍ ꓟ ꓣꓳ ꓮꓽ ꓙꓵ ꓢꓴ ꓙꓽ ꓙꓽˍ ꓡꓳ꓿ ꓝꓮꓲ ꓦꓲ-ꓐꓬꓱ ꓕꓳ 10 ꓕꓱ 22 ꓝꓲꓸ ꓗꓪ ꓠꓬ ꓣꓳ ꓠꓬ ꓔꓱꓹˍ ꓟ ꓠꓲꓹ ꓟ ꓡꓰ ꓙꓲ ꓠꓲꓹ ꓗꓪ ꓠꓲꓹ ꓪꓴꓽ ꓢꓲ꓾ ꓔꓱꓹˍ ꓟ ꓠꓲꓹ ꓟ ꓡꓰ ꓙꓲ ꓠꓲꓹ ꓗꓪ ꓡꓰ ꓐꓯ ꓠꓲꓹ ꓪꓴꓽ ꓢꓲ꓾ ꓣꓳ ꓠꓲꓹ ꓟ ꓔꓯ ꓫꓵꓽ ꓧꓶ ꓗꓷ ꓟ ꓗꓪ ꓐꓰ ꓥꓶˍ ꓟ ꓦꓰꓼ ꓠꓲꓹ ꓔꓯ ꓢꓲꓽ ꓫꓬ ꓡꓲ ꓝꓲ ꓢꓲ ꓠꓬꓲ ꓣꓳ ꓗꓳꓹ ꓓꓵ ꓔꓯˍ ꓟꓲ ꓬꓲꓻ ꓫꓬ ꓡꓰ ꓞꓲꓽ ꓫꓬ ꓡꓰ ꓝꓲ ꓢꓲ ꓠꓲꓹ ꓪꓴꓽ ꓪꓴꓽ ꓡꓰ ꓬꓲ ꓔꓯ ꓡꓰ ꓐꓯ ꓕꓲ ꓙꓰ ꓡꓯ꓿ ꓮ ꓠꓯ ꓫꓬꓹ ꓧꓪ ꓤ ꓐꓴ ꓔꓲ ꓗꓪ ꓖꓶ ꓐꓯˍ ꓟ ꓔꓲ ꓗꓪ ꓬꓲꓻ ꓫꓬ ꓡꓰ ꓞꓲꓽ ꓫꓬ ꓡꓰ ꓝꓲ ꓢꓲ ꓐꓯˍ ꓟ ꓕꓱ ꓟ ꓠꓬ ꓮꓽ ꓢꓳ ꓔꓲ ꓒ ꓓꓽ ꓟ ꓮꓲ ꓣꓷꓽ ꓐꓴ ꓬꓲ ꓤ ꓬꓲ ꓠꓱ ꓐꓴ ꓬꓲ ꓞꓲꓼ ꓤ ꓡꓯꓹ ꓤ ꓐꓴ ꓐꓯ ꓡꓰ ꓐꓯ ꓬꓲ ꓤ ꓬꓲ ꓠꓱ ꓐꓴ ꓛꓴ ꓔꓲ ꓠꓹ ꓟ ꓪꓴ-ꓢ ꓟꓲꓽ ꓙꓬ ꓗꓪ ꓕꓲ ꓡꓰ ꓕꓯ ꓟꓽ ꓙꓲ ꓧꓶꓸ ꓕꓯ ꓗꓪ ꓥ ꓗꓳ ꓓꓱ ꓞꓲꓽˍ ꓟ ꓥꓳ꓿ ꓛꓲ ꓒꓯꓹ ꓡꓯꓼ ꓒꓯꓹ ꓞꓲꓽˍ ꓟ ꓧꓶꓸ ꓕꓯ ꓬꓰ ꓓꓳ ꓓꓽ ꓢꓲ ꓠꓬꓲ ꓛꓴ ꓔꓲ ꓟ ꓗꓪ ꓥꓳ ꓪꓴ-ꓢ ꓔꓯ ꓕꓲ ꓙꓰˍ ꓟ ꓣꓳ ꓕꓱ ꓡꓱ ꓓꓵꓽ ꓙꓽ ꓗꓷꓳ꓿ ꓠꓬꓲꓸ ꓠꓬꓲ ꓖꓳ ꓟ ꓡꓰ ꓐꓰ ꓥꓳ꓿ ꓠꓬꓲꓸ ꓠꓬꓲ ꓕꓱ ꓗꓪ ꓥ ꓟꓲ ꓕꓱ ꓡꓱ ꓐꓯꓳ꓿ ꓣꓳ ꓗꓳ ꓓꓱ ꓔꓯˍ ꓟꓲ ꓬꓲꓻ ꓫꓬ ꓡꓰ ꓞꓲꓼ ꓫꓬ ꓡꓰ ꓝꓲ ꓢꓲ ꓠꓬꓲ ꓠꓲꓹ ꓪꓴꓽ ꓪꓴꓽ ꓡꓰ ꓬꓲ ꓔꓯ ꓕꓲ ꓙꓰ ꓡꓯ꓿ ꓐꓯ ꓠꓲꓹ ꓫꓵˍ ꓟ ꓕꓱ ꓟ ꓠꓬ ꓮꓸ ꓫꓵ ꓥ ꓐꓯ꓾ ꓠꓬꓲꓸ ꓠꓬꓲ ꓫꓵꓽ ꓧꓶ ꓔ ꓟ ꓕꓱ ꓟ ꓠꓬ ꓬꓰ-ꓢꓴ ꓬꓲ ꓫꓵꓽ ꓡꓰ ꓣꓳ ꓔꓯ ꓧꓶ ꓗꓷꓳ꓿ ꓬꓲ ꓘꓴ ꓜꓲ ꓞꓳ ꓮꓽ ꓙꓵ ꓔꓯ ꓧꓶ ꓗꓷꓳ꓾ ꓢꓲꓽ ꓫꓬ ꓡꓰ ꓝꓲꓳ꓿ ꓥꓶˍ ꓟ ꓦꓲ ꓠꓲꓹ ꓮꓽ ꓙꓵ ꓔꓯ ꓢꓲꓽ ꓫꓬ ꓡꓰ ꓝꓲꓳ꓿ ꓔꓯ ꓖꓳ ꓟ ꓑꓳꓸ ꓠꓴ ꓠꓬꓲ ꓠꓬꓲꓸ ꓠꓬꓲ ꓣꓳ ꓠꓲꓹ ꓟ ꓔꓯ ꓫꓵꓽ ꓧꓶ ꓗꓷ ꓟ ꓡꓰ ꓟꓽ ꓞꓲ ꓣꓳ ꓠꓬ ꓔꓱꓹˍ ꓟ ꓠꓲꓹ ꓟ ꓗꓪ ꓐꓰ ꓙꓲ ꓠꓲꓹ ꓗꓪ ꓠꓲꓹ ꓪꓴꓽ ꓢꓲ ꓠꓬꓲ ꓣꓳ ꓢꓲ ꓒꓽ ꓔꓯ ꓕꓲ ꓙꓰ ꓠꓹ ꓟ ꓟꓲ ꓥ ꓐꓷ ꓐꓯˍ ꓟ ꓕꓲ ꓗꓪ ꓕꓱ ꓡꓱ ꓡꓳꓸ ꓟꓳˍ ꓥ꓿ ꓝꓮꓲ ꓟꓽ ꓞꓲ ꓠꓬꓲꓸ ꓠꓬꓲ ꓣꓳ ꓗꓳꓹ ꓓꓵ ꓗꓪ ꓟꓽ ꓫꓬ ꓥ ꓠꓬꓲ ꓠꓱꓸ ꓬꓲ ꓫꓵꓽ ꓬꓲ ꓙꓵꓽ ꓠꓷꓼ ꓡꓰ ꓕꓯ ꓠꓬꓲꓸ ꓣꓳ ꓠꓬ ꓗꓳꓹ ꓓꓵ ꓞꓲ ꓗꓷ ꓠꓬ ꓫꓬꓻ ꓡꓰ ꓟꓽ ꓫꓬꓻ ꓡꓰ ꓫꓬꓹ ꓧꓪ ꓤ ꓐꓴ ꓫꓬꓻ ꓡꓰ ꓡꓳ꓿ ꓠꓬꓲꓸ ꓠꓬꓲ ꓖꓳ ꓟ ꓡꓰ ꓐꓰ ꓥꓳ ꓣꓳ ꓟꓽ ꓙꓲ ꓟꓽ ꓜꓳꓽ ꓟ ꓝꓴꓲ ꓐꓯ ꓡꓰ ꓐꓯ ꓮꓽ ꓙꓵ ꓡꓱꓸ ꓠꓬ ꓬꓰ-ꓢꓴ ꓬꓲ ꓫꓵꓽ ꓗꓪ ꓐꓰ ꓢꓲꓽ ꓫꓬ ꓡꓰ ꓝꓲ ꓬꓲꓻ ꓙꓬ ꓐꓰ ꓦ ꓡꓰ ꓫꓬꓹ ꓦꓵ ꓟ ꓗꓪ ꓐꓰ ꓬꓲꓻ ꓙꓬ ꓬꓲꓻ ꓫꓬ ꓗꓪ ꓐꓰ ꓞꓲꓽ ꓗꓷ ꓟ ꓗꓪ ꓐꓰ ꓠꓬꓲꓸ ꓠꓬꓲ ꓣꓳ ꓟꓽ ꓙꓲ ꓟꓽ ꓜꓳꓽ ꓟ ꓮꓽ ꓙꓵ ꓢꓲꓽ ꓫꓬ ꓡꓰ ꓓꓻ ꓡꓰ ꓟ ꓑꓶꓸ ꓓꓴ ꓬꓰ-ꓢꓴ ꓫꓵꓽ ꓗꓪ ꓐꓰ ꓣꓳ ꓔꓯ ꓣꓳ ꓠꓲꓹ ꓟ ꓗꓪ ꓧꓶꓽ ꓗꓷ ꓟ ꓗꓪ ꓐꓰ ꓪꓴ-ꓢ ꓔꓯ ꓕꓲ ꓡꓰ ꓓꓻ ꓟ ꓥꓳ꓿ ꓠꓬꓲꓸ ꓠꓬꓲ ꓣꓳ ꓟꓶ ꓡꓰꓳ꓿ ꓪꓴ-ꓢ ꓐꓰ ꓣꓳ ꓧꓳꓽ ꓡꓰ ꓟ ꓣꓳ ꓟꓶ ꓡꓰꓳ꓿ ꓫꓬꓹ ꓧꓪ ꓤ ꓐꓴ ꓮꓽ ꓘꓶꓸ ꓠꓲꓹ ꓘꓪ ꓫꓵꓻ ꓓꓴ ꓥ ꓪ꓿ ꓖꓳ ꓟ ꓑꓶꓸ ꓓꓴ ꓠꓬꓲ ꓠꓬꓲꓸ ꓠꓬꓲ ꓬꓲꓻ ꓙꓬ ꓞꓲꓽ ꓟ ꓗꓪ ꓐꓰ ꓬꓲ ꓙꓲ ꓖꓴ ꓮ ꓡꓲ ꓙꓳ ꓟ ꓣꓳ ꓕꓱ ꓡꓱ ꓡꓲ ꓘꓶꓽ ꓛꓲ ꓕꓱ ꓡꓱ ꓢꓴ ꓗꓷ ꓟ ꓥꓳ꓿ ꓫꓬꓹ ꓧꓪ ꓤ ꓐꓴ ꓮ ꓡꓲ ꓠꓬꓲ ꓬꓲꓻ ꓙꓬ ꓞꓲꓽ ꓟ ꓬꓲ ꓙꓲ ꓖꓴ ꓥꓳ ꓔꓲ ꓒ ꓐꓴ ꓟꓽ ꓫꓵ ꓡ ꓠꓹ ꓟ ꓥ ꓐꓴ ꓔꓯ ꓮ ꓡꓲ ꓔꓯ ꓟꓽ ꓞꓲ ꓔꓯ ꓔ ꓟꓽ ꓩꓴ ꓓꓰ ꓢꓴ ꓥ ꓮ ꓟꓬ ꓔꓶ ꓙꓲ-ꓢꓴ ꓕꓵꓼ ꓪ ꓗꓪ ꓐꓰ ꓪꓴ-ꓢ ꓕꓵꓼ ꓪ ꓗꓪ ꓐꓰ ꓪꓴ-ꓢ ꓡꓰ ꓣꓱꓽ ꓕꓯ ꓬꓲꓻ ꓙꓬ ꓞꓲꓽ ꓬꓲ ꓕꓯ ꓮꓽ ꓙꓵ ꓡꓱ ꓫꓬꓼ ꓐꓰ ꓫꓬꓼ ꓡꓰꓳ ꓥꓳ꓿ ꓔꓯ ꓟꓽ ꓞꓲ ꓜꓽ ꓓꓴ ꓚꓲꓸ ꓟ ꓗꓪ ꓒꓱ ꓟꓬ ꓞꓲ ꓪꓴꓸ ꓑꓶꓸ ꓑꓶꓸ ꓥꓳ ꓟꓲ ꓞꓶ ꓟꓲ ꓬꓰ ꓟ ꓗꓪ ꓐꓰ ꓪꓴ-ꓢ ꓡꓯꓼ ꓫꓴ ꓣꓳ ꓟꓶ ꓡꓳ꓿ ꓝꓮꓲ ꓟꓽ ꓞꓲ ꓠꓬꓲꓸ ꓠꓬꓲ ꓣꓳ ꓘꓴ ꓜꓲ ꓞꓳ ꓮꓸ ꓓꓲꓽ ꓙꓲ ꓫꓬꓹ ꓟ ꓢꓲꓽ ꓫꓬ ꓓꓰꓼ ꓡꓰ ꓟ ꓥ꓾ ꓜꓳꓽ ꓓꓰꓺ ꓟ ꓠꓲꓹ ꓒꓴ ꓟ ꓥ꓾ ꓓꓲ ꓖꓴ ꓟꓽ ꓙꓳ ꓟ ꓒꓬꓱꓼ ꓡ ꓟ ꓕꓱ ꓟ ꓠꓬ ꓠꓬꓲꓸ ꓠꓬꓲ ꓙꓲ-ꓢꓴ ꓬꓲ ꓫꓵꓽ ꓗꓪ ꓐꓰ ꓣꓳ ꓔꓯ ꓞꓲꓼ ꓛꓬ ꓡꓰ ꓝꓲ꓿ ꓝꓮꓲ ꓟꓽ ꓞꓲ ꓦ ꓐꓰ ꓬꓲꓻ ꓙꓬ ꓥ꓾ ꓬꓲꓻ ꓙꓬ ꓦ ꓐꓰ ꓗꓪ ꓐꓰ ꓫꓬꓹ ꓦꓵ ꓟꓶ ꓟ ꓗꓪ ꓐꓰ ꓥ ꓠꓬ ꓞꓲꓽ ꓗꓷ ꓟ ꓗꓪ ꓐꓰ ꓐꓯ ꓡꓰ ꓐꓯ ꓟ ꓥ꓿ ꓠꓬꓲꓸ ꓠꓬꓲ ꓣꓳ ꓪꓴ-ꓢ ꓔꓯ ꓕꓲ ꓡꓰ ꓟ ꓡꓰ ꓟꓽ ꓞꓲ ꓕꓲ ꓞꓲꓼ ꓕꓲ ꓔꓯ ꓟ ꓢꓯꓼ ꓟꓬ ꓥ ꓟꓲ ꓣꓳ ꓟꓶ ꓮꓸ ꓓꓲꓽ ꓢꓲꓽ ꓫꓬ ꓟ ꓘꓴ ꓜꓲ ꓞꓳ ꓒꓬꓱꓼ ꓡꓳ꓿ ꓠꓬꓲꓸ ꓠꓬꓲ ꓣꓳ ꓠꓬ ꓮꓽ ꓘꓶꓸ ꓢꓲꓽ ꓫꓬ ꓟ ꓘꓴ ꓜꓲ ꓞꓳ ꓥꓳ꓿ ꓖꓳ ꓟ ꓑꓶꓸ ꓓꓴ ꓠꓬꓲꓸ ꓠꓬꓲ ꓬꓲꓻ ꓙꓬ ꓞꓲꓽ ꓟ ꓬꓲ ꓙꓲ ꓖꓴ ꓣꓳ ꓕꓱ ꓡꓱ ꓢꓳ ꓗꓷ ꓕꓯ ꓮ ꓡꓲ ꓐꓰ ꓬꓲ ꓙꓲ ꓖꓴ ꓮ ꓡꓲ ꓙꓳ ꓟ ꓔꓯ ꓣꓳ ꓑ ꓙꓽ ꓗꓷꓳ꓿ ꓑ ꓙꓽ ꓗꓷ ꓟ ꓕꓲ ꓡꓰ ꓐꓰ ꓣꓳ ꓮ ꓡꓲ ꓕꓲ ꓣꓳ ꓥ ꓟꓲ ꓕꓽ ꓟꓲ ꓡꓰ ꓝꓲ ꓡꓯ ꓐꓰ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳ ꓟ ꓠꓬ ꓕꓱ ꓟꓬ ꓛꓲ ꓥ ꓪ꓿ ꓑ ꓙꓽ ꓢꓴ ꓮꓽ ꓙꓵ ꓢꓴ ꓕꓯꓽ ꓢꓲ ꓗꓪ ꓪꓴ-ꓢ ꓡꓰ ꓮꓽ ꓘꓶꓸ ꓙꓲˍ ꓟ ꓶꓼ ꓥꓳ ꓓꓽ ꓟ ꓓꓵꓽ ꓖꓶ ꓡ ꓝꓲ꓿ ꓪꓽ ꓘꓴ ꓢꓯꓼ ꓠꓲꓹ ꓠꓵꓻ ꓠꓲꓹ ꓫꓱꓸ ꓤ ꓟ ꓙꓽ ꓗꓳ ꓢꓴ ꓥꓪ ꓠꓴꓽ ꓐꓹ ꓐ ꓪꓴ-ꓢ ꓠꓴ ꓔꓯ ꓮꓽ ꓘꓶꓸ ꓫꓸ ꓟꓳ꓿ ꓠꓬꓲꓸ ꓠꓬꓲ ꓢ ꓠꓬꓲ ꓟ ꓟꓶꓼ ꓘꓶꓽ ꓗꓪ ꓥꓪ ꓠꓴꓽ ꓕꓱ ꓟꓬ ꓛꓲ ꓜꓲꓼ ꓡꓯꓽ ꓘꓳ ꓢꓲ ꓠꓬꓲ ꓐꓹ ꓐ ꓪꓴ-ꓢ ꓠꓴ ꓐꓯ ꓘꓶꓽ ꓥꓪ ꓠꓴꓽ ꓢꓳ ꓗꓷꓳ꓿ ꓬꓲꓻ ꓙꓬ ꓞꓲꓽ ꓟ ꓬꓲ ꓙꓲ ꓖꓴ ꓮ ꓡꓲ ꓙꓳˍ ꓟ ꓥꓪ ꓠꓴꓽ ꓡꓲ ꓫꓵꓽ ꓢꓳ ꓗꓷꓳ ꓐꓹ ꓐ ꓪꓴ-ꓢ꓿ ꓥꓪ ꓠꓴꓽ ꓢꓳ ꓗꓷ ꓟ ꓐꓰ ꓕꓲ ꓡꓰ ꓠꓬꓲꓸ ꓠꓬꓲ ꓙꓲ ꓖꓴ ꓮ ꓡꓲ ꓙꓳˍ ꓟ ꓥꓪ ꓠꓴꓽ ꓢꓷꓸ ꓡꓰˍ ꓕꓯ ꓥꓪ ꓠꓴꓽ ꓪ ꓜꓲ ꓠꓴ ꓠꓯꓸꓼ ꓗꓪ ꓔꓬ ꓗꓴꓸ ꓝꓲ꓿ ꓬꓲꓻ ꓙꓬ ꓐꓰ ꓦ ꓡꓰ ꓫꓬꓹ ꓦꓵ ꓔ ꓢꓴ ꓢꓯꓸ ꓡꓰ ꓟꓴꓽ ꓗꓪ ꓗꓪ ꓓꓵꓽ ꓙꓰˍ ꓡꓳ ꓐꓰ ꓥꓪ ꓠꓴꓽ ꓕꓱ ꓡꓱ ꓑ ꓙꓽ ꓗꓷ ꓟ ꓑꓶꓸ ꓓꓴ ꓠꓬꓲꓸ ꓠꓬꓲ ꓥꓪ ꓠꓴꓽ ꓔꓯ ꓢꓲ ꓒꓽꓳ ꓠꓴ ꓫꓵꓽ ꓡꓰ ꓥꓪ ꓔꓯ ꓫꓬꓹ ꓦꓵ ꓗꓷꓳ꓿ ꓦ ꓐꓰ ꓬꓲꓻ ꓙꓬ ꓡꓰ ꓥꓪ ꓠꓴꓽ ꓫꓬꓹ ꓦꓵ ꓟ ꓟꓶ ꓡꓰ ꓟ ꓑꓶꓸ ꓓꓴ ꓠꓴ ꓤ ꓠꓴ ꓚꓵ ꓒꓬꓱꓼ ꓡ ꓟ ꓑꓶꓸ ꓓꓴ ꓠꓴ ꓔꓯ ꓮꓽ ꓘꓶꓸ ꓐꓰ ꓫꓸ ꓟꓳˍ ꓡꓳ ꓐꓹ ꓐ ꓪꓴ-ꓢ ꓳ꓿ ꓠꓬꓲꓸ ꓠꓬꓲ ꓑ ꓙꓽ ꓢꓴ ꓮ ꓡꓲ ꓕꓲ ꓣꓳ ꓥ ꓟꓲ ꓕꓽ ꓟꓲ ꓡꓰ ꓝꓲ ꓬꓲꓻ ꓙꓬ ꓗꓪ ꓐꓰ ꓞꓲꓽ ꓟ ꓬꓲ ꓙꓲ ꓖꓴ ꓮ ꓡꓲ ꓙꓳˍ ꓟ ꓔꓯ ꓥꓪ ꓠꓴꓽ ꓑ ꓙꓽ ꓗꓷ ꓟ ꓐꓰ ꓕꓲ ꓡꓰ ꓥꓪ ꓠꓴꓽ ꓟꓲ ꓡꓲ ꓗꓷ ꓟ ꓟꓽ ꓥ ꓥ꓿ ꓥꓪ ꓠꓴꓽ ꓟꓽ ꓟꓲ ꓡꓲ ꓢꓲ ꓠꓬꓲ ꓟꓲ ꓕꓯꓽ ꓢꓲ ꓦꓬꓼ ꓠꓬꓲ ꓗꓪ ꓥꓪ ꓠꓴꓽ ꓜꓶꓻ ꓙ ꓖꓴ ꓗꓪ ꓥꓪ ꓠꓴꓽ ꓐꓱ ꓶ ꓣꓱꓽ ꓬꓯꓼ ꓓꓴ ꓒꓬꓱꓼ ꓡ ꓝꓲ ꓡꓯ ꓐꓰ ꓕꓱ ꓕꓲ ꓙꓵꓹ ꓗꓪ ꓠꓴ ꓐꓯ ꓘꓶ ꓟꓽ ꓟꓲ ꓡꓲ ꓠꓹ ꓟ ꓬꓰ-ꓢꓴ ꓙꓲ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿